ꓪꓴ-ꓢ ꓔꓯ ꓮꓽ ꓘꓶꓸ ꓫꓸ ꓟꓳ ꓥ꓿ ꓠꓬꓲꓸ ꓟꓲ ꓣꓳ ꓕꓲ ꓡꓰ ꓐꓰ ꓙꓻ ꓡꓯꓽ ꓘꓳ ꓓꓳ ꓬꓲ ꓙꓵꓻ ꓕꓱ ꓡꓱ ꓘꓳ ꓣꓴ ꓟꓶˍ ꓠꓬꓲ ꓮꓽ ꓘꓶꓸ ꓗꓹ ꓛꓲ ꓠꓲꓹ ꓗꓪ ꓫꓵ ꓓꓴ ꓙꓳˍ ꓡꓳ ꓥ꓿ ꓖꓳ ꓠꓬꓲꓸ ꓟꓲ ꓟꓳꓼ ꓡꓳ ꓝꓲ ꓗꓪ ꓣꓳ ꓙꓻ ꓡꓯꓽ ꓘꓳ ꓠꓲꓹ ꓫꓵˍ ꓟ ꓠꓬ ꓢꓲ ꓒꓽ ꓬꓰ-ꓢꓴ ꓣꓳ ꓔꓬ ꓗꓪ ꓡ ꓕꓯ ꓣꓳ ꓮ ꓡꓲ ꓓꓽ ꓔꓳꓹ ꓓꓴ ꓥ ꓐꓯˍ ꓟ ꓖꓳ ꓕꓲ ꓘꓶꓽ ꓗꓪ ꓐꓰ ꓙꓻ ꓡꓯꓽ ꓘꓳ ꓠꓲꓹ ꓫꓵˍ꓿ ꓢꓲ ꓒꓽ ꓬꓰ-ꓢꓴ ꓥ ꓠꓬ ꓪꓴ-ꓢ ꓠꓬ ꓞꓳ ꓤ ꓔꓯ ꓪꓴꓸ ꓔꓴ ꓢꓴ꓾ ꓞꓳ ꓤ ꓔꓯ ꓙꓻ ꓡꓯꓽ ꓘꓳ ꓪꓴꓸ ꓔꓴ ꓢꓴ ꓥ ꓐꓷ꓿ ꓮ-ꓓꓯ ꓐꓰ ꓬꓲ-ꓪ ꓠꓬꓲ ꓝꓴꓲ ꓠꓯꓸꓼ ꓗꓪ ꓞꓰꓻ ꓓꓵ ꓡꓰ ꓕꓯ ꓪꓴ-ꓢ ꓧꓪ ꓡ ꓐꓯˍ ꓥ꓾ ꓪꓴ-ꓢ ꓧꓪ ꓡ ꓐꓯˍ꓿ ꓮ-ꓓꓯꓳ ꓠꓴ ꓮ ꓡꓲ ꓗꓪ ꓔꓬ ꓥ ꓐꓯˍ꓿ ꓣꓳ ꓤ ꓠꓱ ꓕꓲ ꓧꓪꓹ ꓧꓪ ꓣꓳ ꓠꓲꓹ ꓟ ꓬꓲ ꓔꓯ ꓮ-ꓓꓯꓳ ꓮ ꓔꓳ ꓠꓴ ꓟꓯꓼ ꓡ ꓣꓳ ꓢꓲ ꓗꓸ ꓔꓯꓹ ꓙꓰˍ ꓟ ꓥ꓿ ꓖꓳ ꓡꓱ ꓥ ꓟꓲ ꓪꓴ-ꓢ ꓠꓬ ꓮ-ꓓꓯꓳ ꓠꓴ ꓮ ꓡꓲ ꓗꓪ ꓔꓬ ꓡ ꓐꓰ ꓧꓪ ꓢꓲ ꓠꓲ ꓮ-ꓓꓯ ꓔꓯ ꓜꓲ ꓡ ꓥ꓿ ꓖꓳ ꓡꓱ ꓠꓬꓲ ꓪꓴ-ꓢ ꓠꓬ ꓞꓳ ꓤ ꓔꓯ ꓧꓪ ꓡꓯꓽ ꓘꓳ ꓠꓹ ꓟ ꓙꓻ ꓡꓯꓽ ꓘꓳ ꓠꓹ ꓟ ꓪꓴꓸ ꓔꓴ ꓢꓴ ꓠꓬ ꓪꓴ-ꓢ ꓥ ꓐꓷ ꓐꓰ ꓕꓱ ꓡꓱ ꓢꓷ ꓪ ꓓꓻˍ ꓡꓳ꓿ ꓖꓳ ꓡꓱ ꓠꓬꓲ ꓮ-ꓓꓯ ꓐꓰ ꓬꓲ-ꓪ ꓠꓬ ꓙꓻ ꓡꓯꓽ ꓡꓯ ꓗꓹ ꓕꓯ ꓕꓲ ꓟ ꓖꓪ ꓕꓲ ꓟ ꓖꓪ ꓕꓱ ꓡꓱ ꓐꓯ ꓟꓴ ꓐꓯ ꓟꓴ ꓟꓽ ꓢꓷꓸ ꓥ ꓓꓵꓽ ꓙꓽ ꓓꓴ ꓙꓳˍ ꓥ꓿ ꓖꓶ ꓬꓲ ꓫꓵꓸ ꓖꓶ ꓙꓻ ꓡꓯꓽ ꓡꓯ ꓗꓷ ꓡꓰꓳ ꓐꓯꓳ ꓡꓯ ꓗꓹ ꓪꓴ-ꓢ ꓠꓬ ꓮ ꓡꓲ ꓡꓰ ꓖꓶˍ ꓟꓽ ꓢꓷꓸ ꓥ꓾ ꓕꓱ ꓡꓱ ꓒꓳꓹ ꓓꓴ ꓕꓱ ꓡꓱ ꓖꓶˍ ꓟꓽ ꓢꓷꓸ꓾ ꓠꓬ ꓢꓲꓽ ꓟꓲ ꓖꓶˍ ꓟꓽ ꓢꓷꓸ꓿ ꓖꓳ ꓡꓱ ꓟꓲ ꓪꓴ-ꓢ ꓠꓬ ꓞꓳ ꓤ ꓔꓯ ꓙꓻ ꓡꓯꓽ ꓘꓳˍ ꓟ ꓗꓪ ꓮ ꓟꓬ ꓟꓽ ꓞꓲ ꓡꓰ ꓐꓯ ꓞꓳ ꓤ ꓔꓯ ꓠꓲꓹ ꓠꓵˍ ꓟ ꓒꓬꓱꓽ ꓕꓱ ꓡꓱ ꓟꓳꓸ ꓖꓶ ꓡ꓿ ꓖꓳ ꓡꓱ ꓠꓬꓲ ꓮ-ꓓꓯ ꓐꓰ ꓬꓲ-ꓪ ꓝꓴꓲ ꓠꓯꓸꓼ ꓗꓪ ꓞꓰꓻ ꓓꓵ ꓡꓰ ꓕꓯ ꓪꓴ-ꓢ ꓠꓬ ꓙꓻ ꓡꓯꓽ ꓘꓳ ꓚꓱꓹ ꓪꓴꓻ ꓔꓴˍ ꓐꓷ꓿ ꓐꓴ ꓞꓶꓽ ꓟ ꓖꓶ ꓖꓶ ꓗꓪ ꓗꓸ ꓠꓯꓸ ꓠꓬ ꓠꓯꓸ ꓫꓵꓸ ꓠꓬ ꓐꓱ ꓠꓯꓸꓼ ꓗꓪ ꓔꓬ ꓢꓶꓽ ꓥ ꓐꓯˍ ꓟ ꓕꓱ ꓡꓱ ꓫꓵꓽ ꓥ ꓟꓲ ꓙꓳˍ ꓥ꓿ ꓕꓲ ꓔꓱꓹ ꓠꓬꓲ ꓠꓵ ꓠꓲꓹ ꓕꓲ ꓔꓱꓹ ꓠꓬꓲ ꓔꓱꓹˍ ꓟ ꓠꓯꓸꓼ ꓗꓪ ꓟꓽ ꓥ꓿ ꓪꓴ-ꓢ ꓠꓬ ꓟꓲꓽ ꓬꓰˍ ꓟ ꓔꓯ ꓕꓱ ꓡꓳꓸ ꓟꓳ ꓓ꓿ ꓮ-ꓓꓯ ꓬꓲ-ꓪ ꓡꓰ ꓟꓽ ꓞꓲ ꓮ-ꓐ-ꓡ-ꓦ ꓔꓯ ꓙꓻ ꓡꓯꓽ ꓘꓳ ꓪꓴꓸ ꓔꓴ ꓢꓴ ꓥ ꓠꓬ ꓟꓳ-ꓫꓲ ꓔꓯ ꓙꓻ ꓡꓯꓽ ꓘꓳ ꓪꓴꓸ ꓔꓴ ꓢꓴ ꓥ ꓠꓬ ꓬꓳ-ꓫꓴ ꓔꓯ ꓥ ꓠꓬ ꓬꓲ-ꓡꓲ-ꓬ ꓔꓯ ꓥ ꓠꓬ ꓟꓷꓽ ꓠꓷꓹ ꓝꓸ ꓒ ꓢ-ꓟꓴ-ꓬꓲ ꓔꓯ ꓕꓲ ꓝꓸ ꓡꓰ ꓕꓲ ꓝꓸ ꓙꓻ ꓡꓯꓽ ꓘꓳ ꓪꓴꓸ ꓔꓴ ꓢꓴ ꓠꓬ ꓪꓴ-ꓢ ꓬꓲ ꓚꓲ ꓛꓬ ꓥ ꓐꓷ ꓐꓰ ꓣꓳ ꓕꓱ ꓡꓱ ꓢꓷꓸ ꓪ ꓓꓻˍ ꓡꓳ ꓥ꓿ ꓖꓳ ꓡꓱ ꓠꓬꓲꓸ ꓟꓲ ꓢꓲ ꓒꓽ ꓬꓰ-ꓢꓴ ꓣꓳ ꓔꓬ ꓗꓪ ꓡ ꓕꓯ ꓮ ꓡꓲ ꓓꓴ ꓥ ꓐꓯˍ ꓟ ꓬꓲ ꓪꓴꓸ ꓕꓲ ꓘꓶꓽ ꓗꓪ ꓠꓬ ꓢꓲ ꓒꓽ ꓬꓰ-ꓢꓴ ꓣꓳ ꓔꓬ ꓗꓪ ꓡ ꓠꓬ ꓠꓲꓹ ꓒꓴ ꓒꓴ ꓘꓴꓻ ꓠ ꓗꓹ ꓥ ꓐꓯˍ ꓟ ꓕꓱ ꓕꓲ ꓘꓶꓽ ꓥꓳ꓿ ꓕꓱ ꓟ ꓔꓯ ꓣꓳ ꓵ ꓠꓹ ꓟ ꓐꓱ ꓶ ꓠꓬ ꓡꓴꓽ ꓘꓹ ꓕꓳ ꓶ ꓗꓪ ꓡꓳꓸ ꓠꓬꓲ ꓡꓯ꓿ ꓡꓴꓽ ꓘꓹ ꓕꓳ ꓶ 10 ꓕꓱ 38 ꓝꓲꓸ ꓗꓪ ꓐꓰ 42 ꓝꓲꓸ ꓞꓽ ꓞꓽ ꓵ ꓩꓴ ꓡ ꓥꓳ ꓥ꓿ ꓕꓱ ꓟ ꓐꓯ ꓘꓶꓽ ꓟ ꓓꓶ ꓟꓽ ꓠ꓿ ꓡꓴꓽ ꓘꓹ ꓕꓳ ꓶ 10 ꓕꓱ 38 ꓗꓪ ꓐꓰ 42 ꓝꓲꓸ ꓗꓪ ꓕꓱ ꓡꓱ ꓐꓯˍ꓿ ꓬꓰ-ꓢꓴˍ ꓐꓰ ꓬꓲ ꓛꓳꓽ ꓒꓯꓹ ꓐꓴ ꓠꓬ ꓘꓹ ꓕꓲ ꓘꓹ ꓗꓪ ꓫꓱꓽ ꓛꓲ ꓬꓰˍ ꓡꓳ꓿ ꓖꓳ ꓗꓪ ꓟ-ꓕ ꓟꓲ ꓔ ꓟ ꓤ ꓟꓶ ꓤ ꓕꓲ ꓣꓳ ꓡꓰ ꓬꓰ-ꓢꓴ ꓔꓯ ꓬꓲ ꓦꓲ ꓗꓪ ꓘꓴ ꓣꓴˍ ꓡꓳ꓿ ꓟ-ꓕ ꓬꓲ ꓠꓬꓲ ꓟ ꓟ-ꓡꓲ ꓟꓬꓱꓺ ꓔ ꓢꓴ ꓕꓲ ꓣꓳ ꓠꓬ ꓬꓰ-ꓢꓴ ꓟꓲꓽ ꓕꓯꓽ ꓢꓲ ꓗꓪ ꓠꓬꓲꓸ ꓠꓸ ꓢꓲ ꓬꓲ ꓐꓯ ꓘꓶꓽ ꓔꓯ ꓠ ꓠꓹ ꓡꓳ꓿ ꓖꓳ ꓡꓱ ꓥ ꓟꓲ ꓟ-ꓕ ꓠꓽ ꓟꓬꓱꓽ ꓟꓬꓽˍ ꓟ ꓗꓪ ꓐꓰ ꓠꓲꓹ ꓟ ꓢꓴ ꓔꓴ ꓡ ꓠꓬꓲ ꓬꓰ-ꓢꓴ ꓔꓯ ꓡ ꓢꓲ ꓢꓲ ꓒꓽꓳ꓾ ꓥꓪ ꓠꓬꓲ ꓟ ꓠꓬ ꓥꓪ ꓕꓲ ꓣꓳ ꓔꓯˍ ꓡꓰꓽ ꓣꓱꓽ ꓙ ꓟꓬꓱꓽ ꓬꓰ ꓔꓬ ꓝꓲˍ ꓟ ꓠꓴ ꓥꓪ ꓔꓯ ꓟꓽ ꓫꓱꓸ ꓤ ꓡ꓿ ꓬꓲ ꓥꓪ ꓔꓯ ꓬꓰ ꓙ ꓡ ꓠꓹ ꓟ ꓐꓯ ꓖꓶ ꓐꓯˍ ꓡꓳ꓿ ꓢꓲ ꓒꓽ ꓠꓽ ꓬꓲ ꓔꓯ ꓒꓳꓹ ꓖꓶ ꓢꓲ ꓟ-ꓕꓽꓳ꓾ ꓟ-ꓕꓽꓳ꓾ ꓠꓴ ꓠꓬ ꓟꓬꓱꓽ ꓮꓽ ꓟꓬꓹ ꓟ ꓪꓴꓸ ꓠꓬꓲ ꓙꓽ ꓫꓸ ꓔꓬ ꓐꓷ꓿ ꓖꓳ ꓡꓱ ꓥ ꓟꓲ ꓟꓽ ꓙꓳ ꓟꓽ ꓓ ꓟ ꓠꓬ ꓕꓲ ꓫꓵꓽˍ ꓡꓰ ꓙꓳˍ ꓡꓳ꓿ ꓟ-ꓡꓲ ꓠꓬ ꓟꓬꓽ ꓠꓬꓲ ꓙꓲˍ ꓟ ꓖꓳ ꓕꓲ ꓐꓱ ꓔꓯ ꓢꓲ ꓣꓳ ꓗꓷˍ ꓠꓬꓲ ꓬꓲ ꓔꓯ ꓐꓰ ꓣꓴ ꓔꓯꓹ ꓙꓰ ꓟꓽ ꓓ ꓐꓯ ꓖꓶˍ ꓡꓳ꓿ ꓔꓱ ꓗꓪ ꓡꓳꓸ ꓠꓬꓲ ꓕꓯ ꓠꓬ ꓟ-ꓕ ꓐꓴ ꓟ-ꓡꓲ ꓐꓴ ꓕꓱ ꓕꓲ ꓦꓲ ꓠꓬ ꓢꓲ ꓒꓽ ꓬꓰ-ꓢꓴ ꓔꓯ ꓘꓴꓻ ꓣꓴˍ ꓡꓳ ꓐꓯˍ ꓥ꓿ ꓮꓽ ꓘꓶꓸ ꓡꓳꓸ ꓐꓲˍ ꓟ ꓐꓯ ꓘꓶꓽ ꓕꓲ ꓟ ꓥ ꓢꓲ ꓬꓲ ꓒꓳꓽ ꓗꓪ ꓔꓱꓹ ꓠꓬꓲ ꓥ ꓟꓬ ꓟꓲ ꓟꓽ ꓞꓲ ꓡꓳꓸ ꓐꓲ ꓓꓴ ꓠꓸ ꓠꓸ ꓕꓱ ꓡꓱ ꓗꓹ ꓥꓳ꓿ ꓤꓯ ꓠꓬ ꓟ-ꓕ ꓟ-ꓡꓲ ꓐꓰ ꓡ-ꓢ-ꓣꓴ ꓐꓴ ꓠꓬ ꓬꓲ ꓪꓽ ꓮꓽ ꓟꓬꓹ ꓠꓬ ꓬꓲ ꓪꓽ ꓢ ꓫꓵꓸ ꓔꓯ ꓠꓬ ꓮꓽ ꓘꓶꓸ ꓠꓲꓹ ꓠꓵˍ ꓥ꓿ ꓬꓳ-ꓦ ꓕꓳ 11 ꓕꓱ 3 ꓝꓲ ꓗꓪ ꓠꓬ ꓠꓴ ꓠꓲꓹ ꓠꓵˍ ꓟ ꓡ-ꓢ-ꓣꓴ ꓠꓬ ꓠꓻ ꓔꓬ ꓡꓳ ꓕꓱ ꓡꓱ ꓐꓯˍ꓿ ꓖꓳ ꓡꓱ ꓠꓬꓲ ꓕꓱ ꓗꓪ ꓟ-ꓕ ꓟ-ꓡꓲ ꓡ-ꓢ-ꓣꓴ ꓐꓴ ꓬꓲ ꓪꓽ ꓢ ꓫꓵꓸ ꓠꓬ ꓢꓲ ꓒꓽ ꓬꓰ-ꓢꓴ ꓔꓯ ꓘꓴꓻ ꓣꓴˍ ꓡꓳ ꓐꓯˍ꓿ ꓖꓳ ꓕꓯ ꓠꓬ ꓟ-ꓕ ꓠꓬ ꓟꓲꓽ ꓞꓹ ꓟ ꓖꓳ ꓫꓬꓹ ꓕꓽ ꓟ ꓬꓰ ꓕꓲ ꓫꓬꓹ ꓕꓽ ꓟ ꓬꓰ ꓞꓯꓼ ꓡꓯꓼ ꓞꓯꓼ ꓡꓯꓼ ꓞꓹ ꓟ ꓬꓲ ꓧꓶꓽ ꓬꓲ ꓧꓶꓽ ꓕꓱ ꓡꓱ ꓞꓹ ꓔꓬ ꓐꓷ꓿ ꓮꓸ ꓫꓵ ꓐꓴ ꓓꓴ ꓣꓱꓽ ꓤ ꓔꓯ ꓘꓴꓻ ꓣꓴˍ ꓟ ꓗꓪ ꓬꓲ ꓠꓲꓹ ꓟ ꓡꓱˍ ꓐꓷ꓿ ꓣꓱꓽ ꓤ ꓔꓯ ꓘꓴꓻ ꓣꓴ ꓠꓹ ꓟ ꓠꓲꓹ ꓟ ꓗꓹ ꓘꓶꓽ ꓒꓴˍ ꓐꓷ꓿ ꓖꓳ ꓡꓱ ꓠꓬꓲ ꓠꓬꓲꓸ ꓟꓲ ꓣꓳ ꓘꓴ ꓜꓲ ꓞꓳ ꓡꓱ ꓐꓯ ꓡꓰ ꓐꓯ ꓕꓲ ꓣꓳ ꓡꓰ ꓕꓲ ꓣꓳ ꓐꓯ ꓛꓬ ꓥꓳ꓿ ꓣꓱꓽ ꓤ ꓔꓯ ꓘꓴꓻ ꓣꓴˍ ꓟ ꓗꓪ ꓣꓳ ꓮꓽ ꓘꓶꓸ ꓙ ꓟꓳ ꓠꓽ ꓔ꓿ ꓣꓱꓽ ꓤ ꓠꓽ ꓡ ꓪ ꓣꓳ ꓠꓲ ꓗꓹ ꓘꓶꓽ ꓓꓴ ꓕꓲ ꓗꓽ ꓗꓹ ꓓꓴ ꓫꓸ ꓪ ꓕꓱ ꓠꓬꓲ ꓠꓽ ꓣꓱꓽ ꓤ ꓟ ꓡꓰ ꓗꓹ ꓡ ꓠꓹ꓿ ꓣꓱꓽ ꓤ ꓟ ꓠꓽ ꓣꓳ ꓦꓬꓼ ꓡ ꓪ ꓣꓳ ꓠꓲ ꓗꓹ ꓘꓶꓽ ꓓꓴ ꓕꓲ ꓦꓬꓼ ꓤ ꓠꓲ ꓚꓵ ꓛꓲ ꓬꓲ ꓤ ꓠꓲ ꓕꓲ ꓕꓲ ꓕꓱ ꓪ ꓔꓯ ꓣꓱꓽ ꓤ ꓠꓽ ꓗꓹ ꓟ ꓛꓲ ꓪ ꓡꓯ ꓟ ꓥ꓿ ꓖꓳ ꓠꓬꓲ ꓣꓱꓽ ꓤ ꓔꓯ ꓘꓴꓻ ꓣꓴˍ ꓟ ꓠꓬꓲ ꓠꓲꓹ ꓟ ꓕꓲ ꓟ ꓮꓽ ꓘꓶꓸ ꓣꓳ ꓚꓬ ꓥ꓿ ꓣꓱꓽ ꓤ ꓔꓯ ꓠꓬ ꓢꓴ ꓐꓯˍ ꓡꓰ ꓮ ꓕꓽ ꓕꓽ ꓣꓳ ꓦꓬꓼ ꓡ ꓫꓵꓽ ꓖꓶ ꓟ ꓥ ꓡꓯ꓿ ꓮꓽ ꓗꓪ ꓕꓲ ꓜꓶꓻ ꓕꓲ ꓧꓪꓹ ꓡꓰ ꓠꓬꓲꓸ ꓟꓲ ꓣꓳ ꓗꓳ ꓡꓳ ꓗꓪ ꓡꓰ ꓠꓲ ꓠꓴ ꓦꓲ ꓥꓪ ꓦꓬꓼ ꓡꓰ ꓟꓽ ꓐꓲ ꓑꓲ ꓤ ꓘꓶꓸ ꓙꓳˍ ꓢꓶꓽ ꓥ ꓟ ꓥ꓿ ꓮꓽ ꓟꓬꓹ ꓦꓲ ꓗꓪ ꓠꓬꓲ ꓥꓪ ꓖꓶ ꓑꓲ ꓝꓴˍ ꓖꓳ ꓡꓯ ꓟꓬ ꓟꓬꓹ ꓦꓲ ꓗꓪ ꓠꓬꓲ ꓟꓽ ꓑꓲ ꓝꓴˍ ꓢꓶꓽ ꓥ꓿ ꓖꓳ ꓡꓱ ꓕꓲ ꓗꓪ ꓟ-ꓕ ꓐꓰ ꓟ-ꓡꓲ ꓠꓬ ꓢꓲ ꓒꓽ ꓬꓰ-ꓢꓴ ꓔꓯ ꓘꓴꓻ ꓣꓴ ꓢꓲ ꓜꓽ ꓓꓳ ꓬꓲ ꓫꓵꓹ ꓙꓰ ꓕꓱ ꓡꓱ ꓖꓶ ꓜꓽ ꓔꓬ ꓐꓯˍ꓿ ꓖꓳ ꓡꓱ ꓠꓬꓲ ꓣꓳ ꓥ ꓟꓲ ꓟꓲ ꓠꓯ ꓗꓪ ꓢꓯꓸ ꓔꓬ ꓟ ꓦꓰꓼ ꓠꓯ ꓗꓪ ꓠꓬꓲ ꓣꓱꓽ ꓤ ꓔꓯ ꓘꓴꓻ ꓣꓴˍ ꓟ ꓠꓬꓲ ꓮꓽ ꓘꓶꓸ ꓒꓵꓽˍ ꓟ ꓕꓲ ꓫꓵꓽ ꓥ ꓐꓷˍ꓿ ꓦꓲ-ꓐꓬꓱ ꯊꓳ ꓶ 13 ꓕꓱ 1 ꓝꓲꓸ ꓐꓰ 2 ꓝꓲꓸ ꓗꓪ ꓐꓯ ꓕꓯ ꓠꓬꓲ ꓣꓱꓽ ꓤ ꓔꓯ ꓘꓴꓻ ꓣꓴˍ ꓟ ꓗꓪ ꓐꓰ ꓟꓽ ꓢꓷꓸ ꓢꓲ ꓟꓴꓽ ꓗꓪ ꓝꓲ ꓓꓴ ꓔꓯ ꓘꓴꓻ ꓣꓴ ꓬꓯꓼ ꓡꓰꓳ ꓕꓱ ꓡꓱ ꓐꓯˍ꓿ ꓖꓳ ꓡꓱ ꓠꓬꓲ ꓣꓱꓽ ꓤ ꓔꓯ ꓘꓴꓻ ꓣꓴˍ ꓟ ꓠꓽ ꓪꓴ-ꓢ ꓠꓲꓹ ꓡꓶꓽ ꓥ ꓐꓷ ꓡꓯ꓿ ꓬꓲ ꓚꓲ ꓪꓴꓸ ꓕꓳ ꓶ 18 ꓕꓱ ꓗꓪ ꓡꓳꓸ ꓠꓬꓲ ꓕꓯ ꓮ-ꓐ-ꓡ-ꓦ ꓠꓬ ꓣꓱꓽ ꓤ ꓢ ꓣꓱꓽ ꓔꓯ ꓘꓴꓻ ꓣꓴˍ ꓡꓳ ꓕꓱ ꓡꓱ ꓐꓯˍ꓿ ꓖꓳ ꓕꓯ ꓠꓬ ꓮ-ꓐ-ꓡ-ꓦ ꓠꓬ ꓛꓲ ꓒꓯꓹ ꓮ ꓕꓯ ꓟꓽ ꓞꓲ ꓖꓶ꓾ ꓮꓸ ꓠꓬꓲ ꓞꓶꓸˍ ꓟ ꓮ ꓕꓯ ꓟꓽ ꓢꓰꓼ ꓠꓬꓲ꓾ ꓮꓸ ꓠꓬꓲ ꓧꓪꓽ ꓖꓶ ꓤ ꓠꓬꓲ꓾ ꓮꓸ ꓠꓬꓲ ꓮꓽ ꓚꓵꓹ ꓣꓱꓽ ꓖꓶ ꓓꓳ ꓠꓬꓲ꓾ ꓮ ꓠꓯ ꓮꓸ ꓟꓬꓸ ꓟꓽ ꓞꓲ ꓠꓲꓹ ꓒꓴ ꓒꓴ ꓕꓱ ꓡꓱ ꓘꓳꓻ ꓣꓴˍ ꓟ ꓕꓯ ꓮ-ꓐ-ꓡ-ꓦ ꓳ꓾ ꓠꓯꓸ ꓦꓬꓼ ꓕꓱ ꓕꓲ ꓙꓵꓹ ꓗꓪ ꓥꓪ ꓠꓴꓽ ꓛꓲ ꓡ ꓕꓯ ꓠꓬꓲ ꓤ ꓠꓱ ꓕꓲ ꓪꓽ ꓔꓯꓹ ꓪˍ ꓟ ꓥ ꓐꓰ ꓕꓱ ꓡꓱ ꓐꓯ ꓖꓶˍ꓿ ꓖꓳ ꓡꓱ ꓠꓬꓲ ꓣꓳ ꓪꓴ-ꓢ ꓤ ꓠꓱ ꓐꓴ ꓥ ꓟꓲ ꓣꓱꓽ ꓤ ꓔꓯ ꓘꓳꓻ ꓣꓴˍ ꓟ ꓗꓪ ꓠꓬꓲ ꓠꓲꓹ ꓟ ꓐ ꓢꓲ ꓘꓳꓻ ꓣꓴ ꓠ ꓗꓹ꓿ ꓠꓴ ꓠꓬ ꓮꓸ ꓬꓹ ꓕꓲ ꓟ ꓢꓰꓼ ꓓꓴ ꓗꓸ ꓠꓯ ꓮꓸ ꓬꓹ ꓕꓲ ꓟ ꓠꓽ ꓬꓲ ꓫꓵꓸ ꓚꓬ ꓬꓲ ꓫꓵꓸ ꓚꓬ ꓢꓰꓼ ꓥꓳ ꓐꓯ ꓣꓱꓽ ꓤ ꓠꓲ ꓜꓽ ꓡꓰ ꓜꓽ ꓠꓲꓹ ꓟꓽ ꓫꓵ ꓡꓳ ꓟꓶ ꓥ꓿ ꓦꓯꓸ ꓟ ꓠꓽ ꓬꓲ ꓫꓵꓸ ꓚꓬ ꓬꓲ ꓫꓵꓸ ꓚꓬ ꓕꓲ ꓢꓰꓼ ꓥꓳ ꓫꓵ ꓐꓯ ꓮ ꓟ ꓡꓰ ꓜꓽ ꓠꓲꓹ ꓟꓽ ꓫꓵ ꓡ꓿ ꓣꓱꓽ ꓤ ꓟ ꓔꓯ ꓜꓽ ꓠꓽ ꓚꓬꓹ ꓓꓴ ꓢꓲ ꓠꓲ ꓮ ꓟꓶ ꓠꓬꓲ ꓡꓲ ꓛꓬ ꓓꓰ ꓙꓳ ꓐꓯ ꓠꓽ ꓮ ꓟ ꓡꓰ ꓜꓽ ꓠꓲꓹ ꓟꓽ ꓫꓵ ꓡ ꓟ꓿ ꓖꓳ ꓡꓱ ꓠꓬꓲ ꓣꓱꓽ ꓤ ꓠꓲ ꓠꓬ ꓮꓽ ꓔꓳ ꓔꓳ ꓕꓽ ꓕꓱ ꓣꓳ ꓠꓬꓹ ꓖ ꓕꓽ ꓟ ꓔ ꓡꓳ ꓫꓵꓽ ꓖꓶ ꓟꓽ ꓥ꓿ ꓣꓱꓽ ꓤ ꓔꓯ ꓠꓬ ꓙꓳˍ ꓟ ꓗꓪ ꓐꓰ ꓖꓶ ꓞꓹ ꓔꓯ ꓠꓲꓹ ꓟ ꓒꓴˍ ꓟ ꓮꓽ ꓘꓶꓸ ꓣꓳ ꓚꓲ ꓥ꓿ ꓣꓱꓽ ꓤ ꓠꓬ ꓣꓳ ꓔꓯ ꓢꓷꓸˍ ꓥ ꓥ꓿ ꓣꓳ ꓠꓲꓹ ꓟ ꓮ ꓡꓲ ꓓꓵꓽ ꓙꓽ ꓟ ꓔꓯ ꓢꓷꓸˍ꓿ ꓖꓳ ꓡꓱ ꓠꓬꓲ ꓣꓳ ꓠꓲꓹ ꓟ ꓮ ꓡꓲ ꓕꓲ ꓒꓳꓹ ꓗꓪ ꓐꓰ ꓣꓱꓽ ꓤ ꓔꓯ ꓘꓴꓻ ꓣꓴ ꓓꓴ ꓥ ꓐꓯˍ ꓟ ꓠꓬ ꓮꓽ ꓘꓶꓸ ꓣꓳ ꓚꓲˍ ꓟ ꓥ ꓡꓳ ꓥ꓿ ꓖꓳ ꓡꓱ ꓕꓲ ꓗꓪ ꓟ-ꓕ ꓠꓬ ꓟꓲꓽ ꓟꓬꓽ ꓟ ꓑꓶꓸ ꓓꓴ ꓢꓲ ꓒꓽ ꓬꓰ-ꓢꓴ ꓐꓰ ꓬꓲ ꓛꓳꓽ ꓒꓯꓹ ꓐꓰ ꓔꓯ ꓘꓴꓻ ꓣꓴ ꓔꓬ ꓟ ꓔꓯ ꓡꓳꓸ ꓟꓳˍ ꓕꓯ ꓬꓲ ꓠꓬꓲ ꓟ ꓤ ꓠꓬ ꓙꓳ ꓢꓲ ꓡꓲ ꓤ ꓔꓬ ꓢꓲ ꓟꓸ ꓟꓲ ꓤ ꓠ ꓠꓹ ꓗꓹ ꓕꓲ ꓡꓰ ꓔꓳ ꓬꓰ-ꓢꓴ ꓠꓬ ꓮ ꓡꓲ ꓐꓯˍ ꓢꓲ ꓐꓯ ꓠ ꓠꓹ ꓗꓹ ꓕꓽ ꓟ ꓡꓲ ꓟ-ꓕ ꓟ ꓠꓬ ꓠꓲꓹ ꓟ ꓪꓴꓽ ꓧꓶ ꓡꓰꓳ꓿ ꓖꓪ ꓕꓽ ꓟ ꓬꓲ ꓠꓬꓲ ꓕꓽ ꓟ ꓚꓱꓹ ꓕꓳ ꓪ ꓕꓽ ꓟ ꓡꓱ ꓖꓪ ꓡ ꓜꓲꓼ ꓕꓽ ꓟ ꓫꓳ ꓔ ꓕꓽ ꓠꓯ ꓮ ꓘꓶꓸ ꓓꓵꓽ ꓙꓽ ꓗꓷ ꓬꓰ-ꓢꓴ ꓢꓲ ꓒꓽꓳ ꓖꓶ ꓠꓴ ꓥꓪ ꓡꓰ ꓟꓽ ꓫꓱ ꓤ ꓖ ꓥꓪ ꓠꓬꓲ ꓟ ꓟꓽ ꓕ ꓛꓬ ꓔꓬ ꓥꓪ ꓕ ꓟꓽ ꓓꓻ ꓡꓯ ꓐꓯ ꓕꓯ ꓢꓲ ꓒꓽ ꓬꓰ-ꓢꓴ ꓠꓲ ꓟ-ꓕ ꓠꓴ ꓬꓰ ꓟ ꓟꓽ ꓜꓳꓽ ꓖꓶ ꓟꓽ ꓐꓯˍ꓿ ꓖꓳ ꓡꓱ ꓟꓲ ꓟ-ꓡꓲ ꓠꓯꓸꓼ ꓗꓪ ꓙꓳˍ ꓟ ꓕꓱ ꓟ ꓠꓬ ꓮ ꓡꓲ ꓥ ꓟꓲ ꓣꓳ ꓔꓯꓹ ꓙꓰ ꓟꓽ ꓐ ꓡ꓿ ꓮꓸ ꓫꓵ ꓐꓴ ꓓꓴ ꓢꓯꓼ ꓟꓬ ꓐꓯ ꓘꓶꓽ ꓕꓱ ꓟ ꓬꓲ ꓠꓲꓹ ꓟ ꓠꓯꓸꓼ ꓗꓪ ꓕꓱ ꓡꓱ ꓐꓰ ꓟꓲꓽ ꓔꓬ ꓟ ꓑꓶꓸ ꓓꓴ ꓬꓲ ꓮꓽ ꓘꓶꓸ ꓠꓲꓹ ꓘꓪ ꓫꓵˍ ꓮ ꓡꓲ ꓠ ꓠꓹ ꓠ ꓠꓹ ꓗꓹ ꓛꓲ ꓓꓴ ꓕꓱ ꓗꓹ꓿ ꓖꓳ ꓡꓱ ꓥ ꓟꓲ ꓕꓱ ꓗꓪ ꓘꓶꓸ ꓗꓹ ꓛꓲ ꓓꓴ ꓕꓲ ꓫꓵꓽ ꓙꓳˍ ꓢꓲ ꓠꓬꓲꓸ ꓟꓲ ꓣꓳ ꓪꓴ-ꓢ ꓤ ꓠꓱ ꓐꓴ ꓠꓬ ꓟ-ꓕ ꓟꓲꓽ ꓖꓶ ꓬꓰ ꓠ ꓗꓹ꓾ ꓟ-ꓡꓲ ꓟꓲꓽ ꓖꓶ ꓬꓰ ꓠ ꓗꓹ ꓥ ꓟꓶ ꓥ꓿ ꓣꓳ ꓠꓬ ꓕꓲ ꓑꓱꓹ ꓗꓪ ꓪꓴ-ꓢ ꓐꓯ ꓘꓶ ꓟ ꓡꓰ ꓙꓰ ꓤ ꓠꓱ ꓤ ꓟꓶ ꓒꓲ ꓗꓷ ꓔꓲ ꓪꓴ-ꓢ ꓐꓯ ꓘꓶ ꓔꓯ ꓙꓰ ꓖꓳ ꓟ ꓗꓷ ꓟꓽ ꓥ ꓢꓲ ꓟꓶ ꓥ꓿ ꓣꓳ ꓙꓲˍ ꓟ ꓟꓲꓽ ꓦꓲ ꓘꓴꓽ ꓟꓲꓽ ꓥ ꓟꓲ ꓬꓰ ꓠ ꓔ ꓟ ꓖꓶ ꓙꓳˍ ꓥꓳ꓿ ꓖꓳ ꓡꓱ ꓠꓬꓲ ꓣꓳ ꓟꓲ ꓠꓯ ꓗꓪ ꓢꓷꓸ ꓡꓰ ꓕꓯ ꓟ-ꓕ ꓟꓲꓽ ꓟ ꓖꓶ ꓬꓰ ꓠ ꓔ ꓥ꓿ ꓫꓱꓸ ꓤ ꓙꓽ ꓗꓳ ꓡꓯꓽ ꓘꓳˍ ꓟ꓾ ꓠꓲꓹ ꓠꓵ ꓡꓯꓽ ꓘꓳˍ ꓟ꓾ ꓣꓱꓽ ꓙ ꓡꓯꓽ ꓘꓳˍ ꓟ ꓟꓲ ꓣꓳ ꓬꓲ ꓙꓲꓽ ꓙꓳˍ꓿ ꓮꓽ ꓘꓶꓸ ꓗꓹ ꓛꓲ ꓟ ꓕꓲ ꓘꓶꓽ ꓙꓳˍ꓿ ꓥꓳ ꓙꓱ ꓕꓳ ꓶ 19 ꓕꓱ 17 ꓤꓲ ꓗꓪ ꓠꓬ ꓫꓸ ꓢꓴ ꓔꓯ ꓬꓰ ꓙˍ ꓟ ꓠꓬ ꓪꓴ-ꓢ ꓔꓯ ꓛꓵꓽ ꓖꓶˍ ꓟ ꓥꓳ ꓐꓯˍ꓿ ꓮ ꓶ ꓣꓳ ꓠꓽ ꓪꓴ-ꓢ ꓟꓲꓽ ꓗꓪ ꓬꓰˍ ꓟ ꓠꓽ ꓬꓲ ꓮ ꓡꓲ ꓐꓯ ꓬꓲ ꓮꓽ ꓔꓳꓸ ꓪꓴ-ꓢ ꓠꓯꓸꓼ ꓗꓪ ꓬꓲ ꓮꓽ ꓔꓳꓸ ꓕꓲ ꓟ ꓟꓲꓽ ꓬꓰ ꓔꓬ ꓫꓵꓽ ꓥ ꓐꓴ ꓡꓯ꓿ ꓬꓲ ꓐꓵꓽ ꓬꓲ ꓗꓽ ꓦ ꓐꓯˍ ꓥ ꓕꓲ ꓟꓲꓽ ꓗꓪ ꓠꓬ ꓬꓲ ꓗꓽ ꓦ ꓬꓲ ꓐꓵꓽ ꓕꓲ ꓟ ꓟꓲꓽ ꓟ ꓬꓰ ꓔꓬ ꓫꓵꓽ ꓥ ꓐꓴ ꓡꓯ꓿ ꓖꓳ ꓡꓱ ꓥ ꓟ ꓑꓶꓸ ꓓꓴ ꓫꓱꓸ ꓤ ꓬꓰ ꓙ ꓡꓯꓽ ꓘꓳˍ ꓟ ꓥ ꓕꓯ ꓪꓴ-ꓢ ꓠꓲ ꓠꓴ ꓔꓯ ꓕꓱ ꓠꓴ ꓟꓲꓽ ꓬꓰˍ ꓟ ꓐꓯ ꓕꓲ ꓒꓬꓽ ꓕꓲ ꓒꓬꓽ ꓕꓲ ꓚꓵꓽ ꓐꓴ ꓡ ꓕꓯ ꓠꓽ ꓮ ꓡꓳ ꓪꓽ ꓝꓴꓲ ꓓꓵ ꓟ ꓕꓲ ꓠꓬꓲ ꓚꓵꓽ ꓖꓶ ꓚꓵꓽ ꓖꓴ ꓟꓽ ꓓ ꓗꓷ ꓡꓰ ꓠꓬ ꓠꓲꓹ ꓘꓪ ꓫꓵˍ ꓟ ꓖꓶ ꓕꓲ ꓡꓰˍ ꓥꓳ꓿ ꓖꓳ ꓡꓱ ꓠꓬꓲ ꓣꓳ ꓟꓲ ꓠꓯ ꓗꓪ ꓢꓯꓸ ꓔꓬ ꓕꓯ ꓕꓲ ꓟ ꓛꓳꓽ ꓕꓲ ꓟ ꓣꓱꓽ ꓙ ꓡꓯꓽ ꓘꓳˍ ꓟ ꓪꓴ-ꓢ ꓟꓲꓽ ꓗꓪ ꓣꓱꓽ ꓙ ꓡꓯꓽ ꓘꓳˍ ꓟ ꓠꓬ ꓮꓽ ꓘꓶꓸ ꓒꓵꓽˍ ꓟ ꓥ ꓐꓷ꓿ ꓔꓱ ꓗꓪ ꓟ ꓕꓲ ꓕꓳ 10 ꓕꓱ 41 ꓝꓲ ꓗꓪ ꓥ ꓟꓲ ꓟꓷꓽ ꓠꓷꓹ ꓝꓸ ꓢꓴ ꓔꓯ ꓣꓱꓽ ꓙˍ ꓟ ꓠꓬ ꓟꓷꓽ ꓠꓷꓹ ꓝꓸ ꓢꓴ ꓟꓶˍ ꓟ ꓡꓯꓼ ꓫꓴ ꓬꓲˍ ꓟꓲ ꓟꓶˍ ꓥꓳ ꓕꓱ ꓡꓱ ꓐꓯˍ꓿ ꓪꓴ-ꓢ ꓟꓲꓽ ꓗꓪ ꓕꓲ ꓡꓲꓸ ꓢꓯꓼ ꓕꓵꓼˍ ꓟ꓾ ꓪꓴ-ꓢ ꓟꓲꓽ ꓗꓪ ꓕꓲ ꓡꓲꓸ ꓬꓰˍ ꓟ꓿ ꓖꓳ ꓡꓱ ꓠꓬꓲ ꓟ-ꓕ ꓥ ꓟꓲ ꓙꓲˍ ꓟ ꓟꓲꓽ ꓢꓯꓼ ꓕꓵꓼˍ ꓟ ꓑꓶꓸ ꓓꓴ ꓜꓳꓽ ꓥ꓿ ꓖꓳ ꓗꓪ ꓟꓽ ꓪꓳꓹ ꓓꓽ ꓠ ꓠꓹ ꓔꓬ ꓕꓱ ꓟ ꓖꓶ ꓜꓳꓽ꓿ ꓖꓳ ꓡꓱ ꓠꓬꓲ ꓣꓳ ꓟꓲ ꓠꓯ ꓗꓪ ꓢꓯꓸ ꓔꓬ ꓟ ꓦꓲ ꓠꓯ ꓗꓪ ꓠꓬ ꓟ-ꓕ ꓟꓲꓽ ꓥ ꓟꓲ ꓣꓱꓽ ꓬꓰ ꓠ ꓗꓹ ꓐꓷ꓿ ꓟ-ꓡꓲ ꓟꓲꓽ ꓥ ꓟꓲ ꓣꓱꓽ ꓬꓰ ꓠ ꓗꓹ꓿ ꓖꓳ ꓟ ꓑꓶꓸ ꓓꓴ ꓕꓱ ꓟ ꓔꓯ ꓟꓳꓸ ꓥ ꓟꓲ ꓣꓳ ꓮꓽ ꓘꓶꓸ ꓐꓰ ꓮꓽ ꓘꓶꓸ ꓢꓯꓼ ꓕꓵꓼ ꓠ ꓔ ꓟ ꓟꓲ ꓙꓳˍ꓿ ꓮ ꓠꓱ ꓗꓪ ꓞꓳ ꓫꓸ ꓐꓲ ꓡꓲꓽ ꓤ ꓕꓲ ꓪꓽ ꓕꓱ ꓟ ꓟꓽ ꓠ ꓠꓽ ꓣꓳ ꓗꓷ ꓑ ꓙꓽ ꓠꓬꓲˍ ꓥꓳ ꓟ ꓥ꓿ ꓞꓳ ꓫꓸ ꓐꓲ ꓡꓲꓽ ꓤ ꓕꓲ ꓣꓳ ꓮꓽ ꓟ ꓦꓲ ꓗꓪ ꓖꓶ ꓟꓽ ꓘꓴ ꓣꓳ꓾ ꓮꓽ ꓟ ꓦꓲ ꓗꓪ ꓖꓶ ꓟꓽ ꓘꓴ ꓣꓳ ꓕꓯ ꓙꓳˍ ꓘꓹ ꓡꓯꓼ ꓤ ꓗꓪ ꓞꓳ ꓫꓸ ꓤ ꓕꓲ ꓦꓲ ꓗꓪ ꓘꓴ ꓣꓳ ꓖꓶ ꓕꓯ ꓬꓲꓻ ꓐꓱ ꓟ ꓚꓵ ꓢꓲ ꓡꓰ ꓔ ꓠꓬꓲ ꓝꓲ ꓕꓯ ꓢ ꓠꓯꓼ ꓜ ꓜꓽ ꓡꓯ ꓐꓴ ꓢꓲ ꓡꓱ ꓔꓳ ꓳ ꓦꓳ ꓫꓵꓻ ꓓꓵꓽ ꓢꓲ ꓠꓲ ꓟ ꓗꓷ ꓡꓰꓳ ꓐꓯˍ ꓟ ꓥ꓿ ꓚꓬ ꓟꓽ ꓚꓬ ꓖꓶ ꓟꓽ ꓢꓲ ꓖꓳ ꓡꓱ ꓟꓲ ꓕꓱ ꓡꓱ ꓐꓯ ꓔꓬ ꓟ ꓑꓶꓸ ꓓꓴ ꓕꓱ ꓟ ꓖꓶ ꓠꓲ ꓐꓯ ꓠꓲꓹ ꓫꓵˍ ꓟ ꓣꓳ ꓔꓯ ꓙꓲˍ ꓟ ꓬꓰ ꓠꓹ ꓟ ꓣꓱꓽ ꓤ ꓡꓰ ꓘꓴ ꓣꓴ ꓠꓹ ꓟ ꓐꓱ ꓣꓳ ꓔꓯ ꓢꓯꓼ ꓖꓶ ꓪꓴ ꓫꓵꓽ ꓐꓯ ꓘꓶ ꓕꓲ ꓟ ꓔꓲ ꓥ ꓪ꓿ ꓖꓳ ꓡꓱ ꓠꓬꓲ ꓢꓲ ꓒꓽ ꓬꓰ-ꓢꓴ ꓣꓳ ꓔꓬ ꓗꓪ ꓡ ꓠꓬꓲ ꓣꓳ ꓥ ꓟꓬ ꓡꓰ ꓕꓲ ꓒꓳꓹ ꓗꓪ ꓐꓰ ꓘꓴ ꓣꓴ ꓓꓴ ꓥ꓿ ꓥ ꓠꓬ ꓙꓲˍ ꓟ ꓟꓲꓽ ꓢꓯꓼ ꓕꓵꓼˍ ꓟ ꓗꓪ ꓥ ꓮ ꓡꓲ ꓕꓲ ꓒꓳꓹ ꓗꓪ ꓐꓰ ꓪꓴ-ꓢ ꓟꓲꓽ ꓓꓴ ꓥ꓿ ꓢꓲ ꓒꓽ ꓬꓰ-ꓢꓴ ꓡ ꓠꓬꓲ ꓣꓳ ꓠꓬ ꓢꓲ ꓒꓽ ꓬꓰ-ꓢꓴ ꓔꓯ ꓘꓴꓻ ꓣꓴ ꓪ ꓡꓰ ꓝꓲ ꓡꓯ ꓐꓯˍ ꓟ ꓥ ꓡꓳ꓿ ꓠꓬꓲ ꓘꓶꓽ ꓕꓲ ꓘꓶꓽ ꓗꓪ ꓣꓳ ꓞꓳ ꓠꓹ ꓟ ꓟꓲ ꓠꓬ ꓢꓲ ꓒꓽ ꓬꓰ-ꓢꓴ ꓣꓳ ꓔꓬ ꓗꓪ ꓡ ꓠꓬ ꓣꓳ ꓠꓲꓹ ꓟ ꓓꓵꓽ ꓙ ꓒꓳꓹ ꓬꓲꓼ ꓡ ꓠ ꓗꓹ ꓥ ꓐꓯˍ ꓟ ꓕꓱ ꓕꓲ ꓘꓶꓽ ꓥꓳ ꓥ꓿ ꓕꓱ ꓟ ꓠꓬ ꓡꓴꓽ ꓘꓹ ꓕꓳ ꓶ 19 ꓕꓱ ꓗꓪ ꓡꓳꓸ ꓠꓬꓲ ꓠꓲꓹ ꓫꓵˍ ꓥ꓿ ꓡꓴꓽ ꓘꓹ ꓕꓳ ꓶ 19 ꓕꓱ 1 ꓝꓲꓸ ꓗꓪ ꓐꓰ 10 ꓝꓲꓸ ꓗꓪ ꓕꓱ ꓟ ꓖꓶ ꓒꓴ ꓓꓵꓽ ꓫꓵ ꓓꓵꓽ ꓐꓯ ꓘꓶꓽ ꓡꓰ ꓔ ꓥ꓿ ꓙꓲ ꓓꓰ ꓪꓴ-ꓢ ꓠꓲ ꓥ꓿ ꓡꓴꓽ ꓘꓹ ꓕꓳ ꓶ 19 ꓕꓱ 1 ꓝꓲꓸ ꓗꓪ ꓐꓰ 10 ꓝꓲꓸ ꓕꓱ ꓡꓱ ꓐꓯˍ꓿ ꓬꓰ-ꓢꓴ ꓠꓬ ꓙꓱ-ꓡꓲ-ꓘꓳ ꓡꓳ ꓒꓱ ꓗꓪ ꓓꓵꓽ ꓡꓰ ꓢꓲ ꓗꓳꓸ ꓙꓰ ꓔꓬ ꓕꓯ ꓝꓲꓸ ꓫꓬ ꓢꓴ ꓪꓴꓸ ꓓꓵ ꓣꓱꓽ ꓒ ꓢ-ꓘꓰ-ꓬꓴ ꓟꓲ ꓔ ꓟ ꓞꓳ ꓐꓴ ꓕꓲ ꓣꓳ ꓖꓳ ꓗꓪ ꓔꓬ ꓡꓳ꓿ ꓬꓲ ꓠꓬ ꓬꓰ-ꓢꓴ ꓮꓽ ꓟ ꓥ ꓟ ꓡꓳꓸ ꓠꓬꓲ ꓠꓲꓹ ꓫꓵˍ ꓟꓲ ꓞꓳ ꓔꓲ ꓡꓰ ꓥ ꓢꓲ ꓞꓳ ꓜꓴꓻ ꓡꓰ ꓬꓲ ꓔꓯ ꓛꓸ ꓞꓹ ꓠꓬꓲ ꓬꓰ-ꓢꓴ ꓔꓯ ꓟꓽ ꓟꓳꓻ꓿ ꓖꓳ ꓡꓱ ꓠꓬꓲ ꓬꓰ-ꓢꓴ ꓔꓯ ꓡꓳꓸ ꓠꓬꓲ ꓠꓹ ꓟ ꓬꓲ ꓠꓬ ꓟꓲꓽ ꓕꓯꓽ ꓢꓲ ꓔꓷꓹ ꓙꓰ ꓢꓲ ꓬꓰ-ꓢꓴ ꓗꓳꓸ ꓙꓰ ꓠ ꓗꓹ ꓟ ꓚꓱꓹ ꓗꓪ ꓟ ꓓꓵꓽ ꓙꓽ ꓜꓲ ꓕꓲ ꓜꓲ ꓗꓪ ꓓꓯ ꓙꓰˍ ꓡꓳ꓿ ꓬꓰ-ꓢꓴ ꓖꓳ ꓗꓪ ꓛꓲ ꓬꓰ ꓠꓬ ꓖꓽ ꓑꓳꓸ ꓬꓲ ꓔꓯ ꓡꓳꓸ ꓢꓲ ꓢ-ꓘꓰ-ꓬꓴ ꓮꓸ ꓟꓲꓸ ꓬꓯꓼ ꓡꓯ ꓮ ꓡꓲꓳ ꓐꓯ ꓠꓬꓲ ꓠꓬꓲꓸ ꓠꓬꓲ ꓥꓪ ꓠꓬ ꓠꓴ ꓦꓲ ꓗꓪ ꓔꓬ ꓠ ꓗꓹ ꓡꓳ ꓐꓯ ꓖꓶˍ ꓡꓳ꓿ ꓖꓳ ꓡꓱ ꓠꓬ ꓬꓲ ꓮꓸ ꓟꓲꓸ ꓟꓲꓸ ꓬꓯꓼ ꓡ ꓢꓲ ꓠꓲꓹ ꓒꓴ ꓒꓴˍ ꓐꓰ ꓬꓰ-ꓢꓴ ꓔꓯ ꓘꓴꓻ ꓣꓴˍ ꓡꓳ꓿ ꓬꓲ ꓪꓽ ꓮꓽ ꓙꓵ ꓖꓳ ꓟ ꓔꓯ ꓟꓳꓻ ꓗꓷ ꓠꓬ ꓬꓲ ꓠꓽ ꓝꓴꓲ ꓙꓳ ꓢꓴ ꓦꓲ ꓗꓪ ꓣꓱꓽ ꓤ ꓟꓳꓻ ꓙꓳ ꓐꓰ ꓵꓽ ꓠꓵˍ ꓡꓳ꓿ ꓢ-ꓘꓰ-ꓬꓴ ꓠꓬ ꓦꓰꓼ ꓢ ꓢꓲ ꓬꓰ-ꓢꓴ ꓔꓯ ꓢꓲ ꓒꓽꓳ ꓥꓪ ꓙꓳˍ ꓟ ꓖꓴꓽ ꓙꓴꓽ ꓠꓬ ꓞꓳ ꓫꓸ ꓔꓯ ꓕꓲ ꓐꓶꓽ ꓖꓶˍ ꓥꓳ꓿ ꓝꓮꓲ ꓠꓬ ꓥꓪ ꓮꓽ ꓟ ꓔꓯ ꓘꓳꓹ ꓤ ꓗꓷˍ ꓟꓲ ꓬꓲ ꓔꓯ ꓡꓲ ꓩꓴꓸ ꓡꓲꓸ ꓖꓶˍ ꓥꓳ꓿ ꓖꓳ ꓡꓱ ꓠꓬ ꓬꓰ-ꓢꓴ ꓡꓰ ꓬꓲ ꓔꓯ ꓢꓯꓼ ꓟꓬ ꓝꓸ ꓟ ꓣꓱꓽ ꓛꓰ ꓠꓬ ꓠꓬꓲꓸ ꓠꓬꓲ ꓕꓱ ꓕꓲ ꓦꓲ ꓗꓪ ꓛꓲ ꓡꓺꓳ꓿ ꓮ ꓡꓲꓳ ꓐꓯ ꓠꓬ ꓬꓲˍ ꓟꓲ ꓮ-ꓐ-ꓡ-ꓦ ꓞꓲꓼ ꓤ ꓡꓯꓹ ꓤ ꓥ ꓡꓳ꓿ ꓡ ꓞꓳ ꓮ ꓐꓲ ꓠꓽ ꓒꓲꓼ ꓬꓰˍ ꓟ ꓡ ꓞꓳ ꓔꓯ ꓧꓪ ꓢꓲ ꓚꓬꓴˍ ꓐꓰ ꓡꓻ ꓟ ꓥ ꓡꓳ ꓐꓯˍ ꓡꓳ꓿ ꓥꓪ ꓫꓵꓽ ꓐꓴ ꓓꓴ ꓕꓱ ꓡꓱ ꓵˍ ꓥ ꓐꓯ ꓓꓽ ꓣꓳ ꓮꓽ ꓟꓬꓹ ꓠꓬꓲ ꓢꓲꓽ ꓫꓬ ꓕꓳ ꓔꓯꓹ ꓡ ꓟꓽ ꓪ ꓥ꓿ ꓟꓽ ꓙꓳˍ ꓟ ꓑꓶꓸ ꓓꓴ ꓥ ꓐꓷˍ ꓥꓳ꓿ ꓖꓳ ꓟ ꓑꓶꓸ ꓓꓴ ꓟꓸ ꓟꓲ ꓔꓯ ꓠ ꓠꓹ ꓪ ꓕꓯ ꓣꓳ ꓐꓱ ꓙꓵꓻ ꓠꓲꓹ ꓒꓬꓱꓼ ꓡ ꓝꓲ ꓕꓱ ꓡꓱ ꓬꓲ ꓟꓳꓻ ꓡꓱ ꓕꓱ ꓡꓱ ꓵ ꓩꓴ ꓡ ꓟ ꓥꓳ ꓥ꓿ ꓟꓸ ꓟꓲ ꓕꓱ ꓟ ꓗꓪ ꓡꓳꓸ ꓠꓬꓲ ꓕꓯ ꓠꓬ ꓙꓱ-ꓡꓲ-ꓘꓳ ꓗꓪ ꓢ-ꓘꓰ-ꓬꓴ ꓟꓲ ꓔ ꓢꓴ ꓕꓲ ꓣꓳ ꓙꓳˍ ꓥ ꓐꓯˍ꓿ ꓙꓱ-ꓡꓲ-ꓘꓳ ꓗꓪ ꓥ ꓐꓯˍ꓿ ꓙꓱ-ꓡꓲ-ꓘꓳ ꓡꓳ ꓒꓱ ꓕꓱ ꓟ ꓠꓬ ꓮꓽ ꓠꓱ ꓠꓬ ꓮꓸ ꓟꓬꓸ ꓟꓽ ꓞꓲ ꓟꓽ ꓒꓬꓱꓼ ꓫꓵꓽ꓿ ꓬꓲ-ꓢꓷ-ꓡꓰ ꓐꓴ ꓠꓬ ꓘꓷ-ꓠ ꓟꓵꓽ ꓗꓪ ꓓꓵꓽ ꓙꓰ ꓕꓯ ꓟꓽ ꓖꓶ ꓓꓵꓽ ꓠꓹ ꓟ ꓐꓱ ꓗꓽ ꓢꓴ꓿ ꓖꓳ ꓡꓱ ꓗꓷ ꓡꓰ ꓟ ꓑꓶꓸ ꓓꓴ ꓙꓱ-ꓡꓲ-ꓘꓳ ꓡꓳ ꓒꓱ ꓕꓱ ꓟ ꓗꓪ ꓔꓬ ꓢꓴ ꓠꓬ ꓪ ꓔꓲ ꓖꓶ ꓟꓽ ꓧ꓿ ꓖꓳ ꓡꓱ ꓟꓲ ꓗꓸ ꓠꓯꓸ ꓜꓶꓻ ꓗꓪ ꓢꓲ ꓒꓽ ꓬꓰ-ꓢꓴ ꓜꓶꓻ ꓗꓪ ꓛꓲ ꓡ ꓕꓯ ꓕꓱ ꓗꓪ ꓢꓴ ꓣꓳ ꓵ ꓗꓷ ꓟ ꓢ-ꓘꓰꓴ ꓟꓲ ꓔ ꓢꓴ ꓕꓲ ꓣꓳ ꓟꓲ ꓖꓳ ꓗꓪ ꓔꓬ ꓡꓳ ꓐꓯˍ꓿ ꓖꓳ ꓡꓱ ꓠꓬꓲ ꓬꓲ ꓠꓬ ꓮ ꓡꓲ ꓫꓵꓽ ꓥ ꓐꓯ ꓠꓬ ꓞꓳ ꓖꓶ ꓞꓳ ꓐꓳ ꓕꓲ ꓣꓳ ꓥ ꓙꓳ꓾ ꓝꓲ ꓫꓬ ꓒ ꓔꓯ ꓧꓳꓽ ꓢꓴ ꓥ꓾ ꓬꓲ ꓦꓴ ꓠꓸ ꓕꓲ ꓣꓳ ꓥ ꓐꓯˍ꓿ ꓖꓳ ꓡꓱ ꓠꓬꓲ ꓬꓲ ꓠꓬ ꓬꓰ-ꓢꓴ ꓕꓲ ꓣꓳ ꓠꓬ ꓮꓽ ꓟ ꓥ ꓐꓯˍ ꓟ ꓮꓽ ꓘꓶꓸ ꓢꓷꓸ ꓠꓲꓹ ꓫꓵˍ ꓐꓯˍ꓿ ꓬꓰ-ꓢꓴ ꓔꓯ ꓢꓷꓸˍ ꓟ ꓠꓬꓲꓽ ꓫꓵꓽ ꓙꓳˍ꓿ ꓬꓲ ꓓꓳꓽ ꓑ ꓙꓽ ꓢꓲ ꓢꓷꓸˍ ꓟ ꓕꓲ ꓫꓵꓽ꓾ ꓣꓳ ꓠꓲꓹ ꓟ ꓚꓵ ꓗꓪ ꓢꓷꓸˍ ꓟ ꓕꓲ ꓫꓵꓽ꓾ ꓠꓬꓲꓸ ꓟꓲ ꓟꓲ ꓠꓯ ꓗꓪ ꓢꓯꓸ ꓐꓬꓱꓽ ꓗꓽ ꓠꓬꓲ ꓢꓴ ꓔꓯ ꓠꓬ ꓣꓳ ꓟꓽ ꓟꓳꓻ ꓚꓳ ꓟꓽ ꓥ꓿ ꓮ ꓟꓬ ꓛꓲ ꓟꓲ ꓓꓳꓽ ꓙꓳ ꓢꓴ꓾ ꓓꓶꓽ ꓡꓯꓽ ꓘꓳ ꓢꓴ ꓮ ꓟꓬ ꓓ ꓢꓴ꓾ ꓥ ꓠꓬ ꓧꓳꓹ ꓪꓴꓸ ꓟꓳ ꓢꓴ ꓮ ꓟꓬ ꓓ ꓢꓴ ꓐꓯ ꓡꓯꓸ ꓣꓳ ꓟꓽ ꓟꓳꓻ ꓠꓬꓲˍ꓿ ꓣꓳ ꓠꓬ ꓬꓲ ꓐꓬꓱꓽ ꓖꓶ ꓟꓳˍ ꓥ ꓠꓬ ꓬꓲ ꓓꓳꓽ ꓖꓶ ꓑ ꓙꓽ ꓖꓳ ꓡꓱ ꓟꓲ ꓣꓳ ꓒꓬꓱꓽ ꓔꓳꓹ ꓟꓽ ꓟꓳꓻ ꓡꓯꓽ ꓘꓳ꓿ ꓣꓳ ꓠꓬ ꓢꓷꓸˍ ꓟ ꓖꓳ ꓟ ꓖꓶ ꓕꓲ ꓔꓱꓹ ꓥꓳ ꓥ꓿ ꓕꓲ ꓐꓱ ꓠꓬ ꓗꓳ-ꓣꓲ-ꓬ ꓔꓽ ꓫꓵꓽ ꓔꓯ ꓮꓽ ꓘꓶꓸ ꓢꓷ ꓬꓲ ꓚꓰ ꓪꓴꓸ ꓗꓪ ꓙꓰ ꓕꓲ ꓚ ꓕꓲ ꓚ ꓕꓲ ꓠꓬꓲꓽ ꓢ ꓡꓰ ꓟ ꓙꓲ ꓕꓱ ꓡꓱ ꓮ ꓡꓲ ꓧꓶ ꓩꓴ ꓧꓪ ꓡꓰ ꓧꓪ ꓐꓯ ꓗꓴꓸ ꓙꓳˍ꓿ ꓗꓳ-ꓣꓲ-ꓬ ꓔꓽ ꓫꓵꓽ ꓑꓶꓸ ꓓꓴ ꓠꓲꓹ ꓟ ꓗꓪ ꓡꓰ ꓐꓯ ꓪꓴꓻ ꓡꓰ ꓢꓴ ꓙꓳˍ ꓥ꓿ ꓖꓳ ꓡꓱ ꓠꓬꓲ ꓕꓱ ꓡꓱ ꓫꓵꓽ ꓠꓬꓲ ꓢꓷꓸˍ ꓟ ꓕꓱ ꓟ ꓠꓬ ꓢꓷꓸ ꓓꓰ ꓖꓼ ꓥꓳ꓿ ꓖꓳ ꓡꓱ ꓟꓲ ꓠꓲꓹ ꓟ ꓗꓪ ꓢꓷꓸˍ ꓟ ꓠꓬ ꓮꓽ ꓙꓵ ꓕꓲ ꓢꓲ ꓒꓵꓽˍ ꓟ ꓥꓳ꓿ ꓖꓳ ꓡꓱ ꓕꓱ ꓗꓪ ꓢ-ꓘꓰ-ꓬꓴ ꓠꓬ ꓬꓰ-ꓢꓴ ꓠꓬ ꓮꓽ ꓟ ꓥ ꓟ ꓢꓷꓸ ꓡꓰ ꓠꓹ ꓟ ꓐꓱ ꓶ ꓐꓯ ꓕꓯ ꓬꓲ ꓠꓬ ꓞꓳ ꓔꓲ ꓡꓰ ꓗꓷ ꓡꓰꓳ ꓐꓯˍ ꓥ꓿ ꓖꓳ ꓟ ꓑꓶꓸ ꓓꓴ ꓞꓳ ꓜꓴꓻ ꓗꓪ ꓡꓰ ꓖꓶ ꓑꓱ ꓓꓵꓽ ꓟꓽ ꓓ ꓐꓯ ꓫꓵ꓿ ꓕꓲ ꓧꓪꓹ ꓪ ꓣꓳ ꓜꓶꓻ ꓠꓯꓸꓼ ꓗꓪ ꓥ ꓟꓲ ꓙꓲˍ ꓟ ꓔꓯ ꓬꓰ ꓠꓹ ꓟ ꓠꓲꓹ ꓟ ꓙꓳˍ ꓟꓲ ꓗꓽ ꓔ ꓓꓴ ꓥ꓿ ꓢꓲ ꓒꓽ ꓔꓯ ꓣꓱꓽ ꓙ ꓠꓹ ꓟ ꓬꓰˍ ꓟꓲ ꓗꓽ ꓔ ꓓꓴ꓿ ꓙꓲˍ ꓟ ꓔꓯ ꓢꓱ ꓕꓵꓼ ꓠꓹ ꓟ ꓪꓴ-ꓢ ꓔꓯ ꓠꓲꓹ ꓠꓵ ꓠꓹ ꓟ ꓐꓯˍ ꓟꓲ ꓕꓲ ꓧꓪꓹ ꓣꓳ ꓜꓶꓻ ꓠꓯꓸꓼ ꓗꓪ ꓗꓽ ꓔ ꓓꓴ ꓮꓽ ꓘꓶꓸ ꓙꓳ ꓗꓴˍ ꓥ꓿ ꓣꓳ ꓜꓶꓻ ꓠꓯꓸꓼ ꓗꓪ ꓕꓲ ꓫꓵꓽ ꓫꓵꓽ ꓗꓽ ꓔ ꓓꓴ ꓥ ꓠꓬ ꓠꓻ ꓤ ꓒꓬꓽ ꓤ ꓔꓳꓹ ꓜꓳꓽ ꓢꓯꓼ ꓐꓽ ꓓꓴ ꓥ ꓠꓬ ꓕꓲ ꓑꓶꓸ ꓑꓶꓸ ꓓꓴ ꓠꓲꓹ ꓟ ꓙꓰ ꓡꓱ ꓡ ꓟꓬꓹ ꓫꓵꓽ ꓕꓱ ꓡꓱ ꓔꓳꓹ ꓜꓳꓽˍ꓿ ꓢ-ꓘꓰꓴ ꓔꓯ ꓔꓳꓹ ꓜꓳꓽˍ ꓟ ꓠꓬ ꓬꓲ ꓠꓬ ꓞꓳ ꓮ ꓡꓲ ꓐꓯ ꓞꓳ ꓔꓲ ꓡꓰ ꓥ ꓟ ꓑꓶꓸ ꓓꓴ ꓮ ꓡꓲ ꓐꓯ ꓬꓰ-ꓢꓴ ꓔꓯ ꓟꓳꓻ ꓟꓽ ꓪ ꓐꓯˍ꓿ ꓖꓳ ꓟ ꓑꓶꓸ ꓓꓴ ꓬꓲ ꓠꓲꓹ ꓟ ꓟꓽ ꓐꓬ ꓡꓰ ꓐꓷ꓿ ꓬꓲ ꓠꓬ ꓢꓲꓹ ꓜꓲ ꓕꓲ ꓟ ꓗꓪ ꓓꓯ ꓙꓰ ꓠꓬ ꓐꓵꓽ ꓙ ꓜꓲ ꓐꓯ ꓟ ꓮ ꓡꓲ ꓫꓵꓽ ꓐꓯ ꓡꓰ ꓥꓪ ꓟꓽ ꓢꓷꓸ ꓟ꓿ ꓣꓳ ꓟꓵˍ ꓐꓵꓽ ꓙ ꓜꓲ ꓟ ꓢꓲ ꓠꓲ ꓬꓲ-ꓢꓷ-ꓡꓰ ꓟꓵˍ ꓟ ꓡꓰ ꓥ ꓟꓽ ꓢꓷꓸ ꓟ꓿ ꓣꓳ ꓟꓵˍ ꓠꓽ ꓮ ꓟꓬ ꓐꓵꓽ ꓙ ꓜꓲ ꓠꓽ ꓮ ꓟꓬ ꓟꓳꓸ ꓠꓽ ꓥ ꓚꓬꓹ ꓟꓽ ꓪ ꓟ꓿ ꓮ ꓶˍ ꓡꓰ ꓕꓳꓹ ꓡꓯꓽ ꓠꓶꓹ ꓫꓵꓽ ꓕꓲ ꓪꓵꓼ ꓔꓳꓹ ꓫꓵꓽ ꓥ꓿ ꓖꓳ ꓡꓱ ꓠꓬꓲ ꓢꓲ ꓒꓽ ꓬꓰ-ꓢꓴ ꓕꓲ ꓚꓱꓹ ꓡ ꓓ ꓐꓷ ꓐꓯ ꓟ ꓔꓱꓹ ꓠꓬꓲ ꓔꓱꓹ ꓠꓬꓲ ꓢꓲ ꓠꓲ ꓮꓽ ꓟꓴ ꓓꓯ ꓙꓳ꓿ ꓔꓱꓹ ꓠꓬꓲ ꓢꓲ ꓜꓲ ꓓꓯ ꓛꓲ ꓠꓲ ꓔ ꓢꓲ ꓠꓽ ꓓꓯ ꓟꓽ ꓙꓲ ꓟꓽ ꓥ꓿ ꓮꓽ ꓧꓪꓹ ꓛꓲ ꓠꓲ ꓙꓳ ꓡꓱꓸ ꓦꓯ ꓟꓽ ꓢꓷꓸ ꓥ꓿ ꓮ ꓡꓯ ꓕꓲ ꓔꓱꓹ ꓠꓬꓲ ꓕꓲ ꓢꓲ ꓒꓽ ꓬꓰ-ꓢꓴ ꓬꓲ ꓛꓲ ꓕꓲ ꓔꓱꓹ ꓕꓲ ꓔꓱꓹ ꓠꓬꓲ ꓐꓯ ꓟꓽ ꓥ꓿ ꓮ ꓕꓯ ꓠꓬ ꓮ ꓡꓲ ꓐꓯˍ꓾ ꓢ-ꓘꓰ-ꓬꓳ ꓠꓴ ꓟꓲ ꓬꓯꓼ ꓡꓰˍ ꓐꓯꓳ꓿ ꓮꓽ ꓢꓳ ꓬꓲ ꓗꓳꓽ ꓔ ꓟ ꓠꓬ ꓟꓳꓻ ꓠꓹ ꓟ ꓛꓲˍ꓾ ꓬꓲ ꓖꓳ ꓓꓱꓽ ꓮ ꓡꓲ ꓗꓹ ꓐꓷˍ꓾ ꓮ ꓡꓲ ꓔ ꓐꓷˍ ꓟ ꓔꓱꓹ ꓠꓬꓲ ꓠ ꓛꓲˍ ꓥꓳ꓿ ꓮ ꓟꓶ ꓠꓬ ꓢ-ꓘꓰ-ꓬꓳ ꓮ ꓟꓲ ꓬꓯꓼ ꓡꓯ ꓐꓯ ꓕꓯ ꓬꓲ ꓠꓲꓹ ꓟ ꓗꓪ ꓮꓽ ꓘꓶꓸ ꓗꓹ ꓬꓯꓼ ꓡꓰꓳ꓿ ꓖꓳ ꓟ ꓐꓴ ꓓꓴ ꓠꓬꓲꓸ ꓟꓲ ꓠꓬ ꓠꓴ ꓦꓲ ꓗꓪ ꓣꓱꓽ ꓤ ꓟꓳꓻ ꓠ ꓗꓹ ꓥ ꓕꓱ ꓡꓱ ꓐꓯ ꓖꓶˍ꓿ ꓮ ꓘꓶꓸ ꓠꓲꓹ ꓗꓪ ꓫꓵꓻ ꓓꓴ ꓙꓳ꓿ ꓬꓲ ꓥ ꓟꓲ ꓟꓽ ꓢꓸ ꓬꓲ ꓥ ꓛꓬ ꓥꓪ ꓐꓯ ꓬꓲ ꓦꓬꓼ ꓧꓳꓽ ꓑꓲ ꓪ꓿ ꓬꓲ ꓦꓬꓼ ꓧꓳꓽ ꓑꓲ ꓕꓯ ꓠꓬ ꓮ ꓡꓲ ꓬꓰ ꓢꓲ ꓒꓽꓳ ꓐꓯˍ ꓟ ꓥ꓿ ꓖꓳ ꓡꓱ ꓠꓬꓲ ꓬꓲ ꓥ ꓠ ꓕꓱ ꓡꓱ ꓘꓴ ꓤ ꓗꓷꓳ꓾ ꓕꓱ ꓡꓱ ꓣꓴ ꓤ ꓗꓷꓳ꓾ ꓞꓳ ꓕꓱ ꓡꓱ ꓓꓶꓽ ꓗꓷꓳ꓾ ꓟꓽ ꓔꓱꓹ ꓟ ꓪꓴꓽ ꓕꓱ ꓒꓴ ꓗꓷ ꓕꓱ ꓣꓴ ꓗꓷꓳ꓾ ꓬꓲ ꓕꓱ ꓡꓱ ꓟꓽ ꓐꓯˍ꓿ ꓢꓲ ꓒꓽꓳ ꓐꓯˍ ꓟ ꓕꓱ ꓐꓯ ꓠꓲꓹ ꓫꓵˍ ꓟ ꓠꓬ ꓢꓲ ꓒꓽꓳ ꓐꓯˍ ꓟ ꓠꓬ ꓮ ꓡꓲ ꓐꓯ ꓬꓰ-ꓢꓴ ꓔꓯ ꓟꓸ ꓔꓬ ꓟ ꓡꓰ ꓐꓰ ꓗꓹ꓾ ꓬꓰ-ꓢꓴ ꓔꓯ ꓐꓯ ꓔꓬ ꓟ ꓡꓰ ꓐꓰ ꓢꓲ ꓒꓽꓳ ꓥꓪ ꓙꓳˍ ꓟ ꓮꓽ ꓙꓵ ꓕꓲ ꓐꓶꓽ ꓠꓬ ꓞꓳ ꓫꓸ ꓔꓯ ꓖꓶˍ ꓥꓳ ꓐꓯˍ꓿ ꓥꓪ ꓮꓽ ꓟ ꓔꓯ ꓘꓳꓹ ꓤ ꓗꓷ ꓠꓬ ꓬꓲ ꓮ ꓔꓯ ꓟꓯꓼ ꓝꓸ ꓡꓲ ꓖꓶˍ ꓐꓯˍ꓿ ꓐꓯ ꓐꓯ ꓟꓽ ꓑꓶꓸ ꓠꓬ ꓠꓴ ꓙꓳ ꓡꓲ ꓝꓸ ꓡꓲ ꓖꓶˍ ꓥꓳ ꓐꓯˍ꓿ ꓕꓱ ꓟ ꓬꓲ ꓐꓵꓽ ꓡꓲ ꓖꓶ ꓫꓵꓽ ꓟꓽ ꓥ꓿ ꓶꓻ ꓡꓯꓼ ꓛꓵꓽ ꓬꓲ ꓐꓵꓽ ꓡꓲ ꓖꓶ ꓫꓵꓽ ꓟꓽ ꓥ꓿ ꓬꓲ ꓙꓳˍ ꓟ ꓗꓪ ꓐꓰ ꓞꓳ ꓫꓸ ꓔꓯ ꓕꓲ ꓐꓶ ꓕꓽ ꓓꓶ ꓗꓸ ꓠꓯ ꓝꓮꓲ ꓠꓬ ꓬꓲ ꓮꓽ ꓟ ꓔꓯ ꓘꓳꓹ ꓤ ꓗꓷ ꓟ ꓠꓬ ꓡꓲ ꓝꓸ ꓡꓲ ꓖꓶˍ ꓥꓳ ꓐꓯ ꓫꓵꓽ꓿ ꓥꓪ ꓐꓯ ꓙꓱꓽ ꓡꓳꓸ ꓘꓳꓽ ꓕꓲ ꓡꓳ ꓒꓱ ꓟ ꓟꓬꓱ ꓛꓲ ꓠꓬꓲ ꓣꓳ ꓡꓰ ꓟꓽ ꓢꓷ꓿ ꓖꓳ ꓡꓱ ꓠꓬꓲ ꓬꓲ ꓬꓰ ꓓꓳ ꓡ ꓟ ꓔꓯ ꓡꓳꓸ ꓠꓬꓲ꓿ ꓖꓳ ꓕꓯ ꓬꓲ ꓕꓱ ꓡꓱ ꓬꓰ ꓓꓳ ꓡ ꓕꓯ ꓠꓬ ꓢꓲ ꓒꓽ ꓖꓶ ꓗꓹ ꓛꓲ ꓐꓷ꓿ ꓢꓯꓼ ꓟꓬ ꓝꓸ ꓟ ꓣꓱꓽ ꓛꓰ ꓠꓬ ꓠꓬꓲꓸ ꓟꓲ ꓕꓱ ꓕꓲ ꓦꓲ ꓗꓪ ꓛꓲ ꓡ ꓪ꓿ ꓬꓲ ꓥ ꓟꓲ ꓮ-ꓐ-ꓡ-ꓦ ꓞꓲ ꓤ ꓡꓯꓹ ꓤ ꓥꓳ ꓕꓱ ꓡꓱ ꓐꓯˍ꓿ ꓖꓳ ꓡꓱ ꓕꓲ ꓗꓪ ꓡꓳꓸ ꓠꓬꓲ ꓕꓯ ꓠꓬ ꓢ-ꓘꓰ-ꓬꓴ ꓕꓱ ꓕꓲ ꓣꓳ ꓠꓬ ꓢꓲ ꓒꓽ ꓬꓰ-ꓢꓴ ꓔꓯ ꓟꓳꓻ ꓕꓯ ꓬꓲ ꓠꓲꓹ ꓟ ꓗꓪ ꓗꓸ ꓬꓲꓼ ꓡꓰˍ ꓡꓳ꓿ ꓕꓱ ꓟ ꓠꓬ ꓚꓬꓴ ꓢꓲ ꓒꓽ ꓥꓳ꓿ ꓟꓽ ꓡꓲ ꓩꓴ ꓬꓲ ꓠꓲꓹ ꓟ ꓠꓯꓸꓼ ꓗꓪ ꓕꓱ ꓡꓱ ꓢꓪ ꓗꓷ ꓔ꓿ ꓖꓳ ꓡꓱ ꓣꓳ ꓥ ꓟꓲ ꓕꓲ ꓧꓪꓹ ꓧꓪ ꓙꓲˍ ꓟ ꓔꓯ ꓣꓳ ꓟꓶˍ ꓠꓬ ꓙꓲˍ ꓟ ꓔꓯ ꓣꓳ ꓢꓴ ꓗꓷ ꓕꓯ ꓕꓱ ꓟ ꓔꓯ ꓕꓽ ꓡꓲ ꓩꓴ ꓗꓷ꓿ ꓠꓱꓸ ꓐꓯ ꓔꓯ ꓮꓸ ꓫꓵ ꓡꓲ ꓡꓰ ꓙꓲˍ ꓟ ꓠꓯ ꓣꓳ ꓐꓱ ꓶ ꓥ ꓥ꓿ ꓙꓲˍ ꓟ ꓠꓯ ꓣꓳ ꓐꓱ ꓶ ꓥ꓿ ꓪ ꓐꓳ ꓓꓳ ꓣꓳ ꓠꓬ ꓡꓲ ꓗꓷ ꓟꓽ ꓓ꓿ ꓢ-ꓘꓰ-ꓬꓴ ꓠꓬ ꓢꓲ ꓒꓽ ꓬꓰ-ꓢꓴ ꓔꓯ ꓟꓳꓻˍ ꓟ ꓑꓶꓸ ꓓꓴ ꓬꓲ ꓠꓬ ꓓꓵꓽ ꓙꓽ ꓒꓳꓹ ꓬꓲꓼ ꓡ ꓡꓳ꓿ ꓬꓲ ꓠꓬ ꓧꓪꓸ ꓛꓲ ꓡ ꓡꓳ꓿ ꓬꓲ ꓠꓬ ꓢꓯꓼ ꓟꓬ ꓝꓸ ꓟꓶ ꓢꓴ ꓒꓬꓱꓼ ꓡ ꓡꓳ꓿ ꓖꓳ ꓡꓱ ꓠꓬꓲ ꓢꓲ ꓒꓽ ꓬꓰ-ꓢꓴ ꓮ ꓡꓲ ꓐꓯˍ ꓥꓪ ꓡꓻˍ ꓟ ꓠꓬ ꓒꓲꓼ ꓬꓰˍ ꓟ ꓡ ꓞꓳ ꓔꓯ ꓧꓪ ꓢꓲ ꓚꓬꓴˍ ꓐꓰ ꓡꓻˍ ꓟ ꓥ ꓡꓳ ꓕꓱ ꓡꓱ ꓐꓯˍ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓥ ꓟꓲ ꓢꓲ ꓒꓽ ꓬꓰ-ꓢꓴ ꓔꓯ ꓟꓳꓻ ꓡꓰ ꓕꓯ ꓠꓬ ꓕꓱ ꓡꓱ ꓛꓲ ꓕꓽ ꓗꓴꓸ ꓬꓰ ꓝꓲ꓿ ꓥꓪ ꓚꓲ ꓢꓲ ꓒꓽ ꓥꓳ ꓐꓯˍ ꓟ ꓣꓳ ꓠꓲꓹ ꓟ ꓗꓪ ꓐꓰ ꓢꓲ ꓒꓽ ꓔꓯ ꓘꓴꓻ ꓣꓳ ꓠ ꓗꓹ꓿ ꓓꓵꓽ ꓙ ꓒꓳꓹ ꓬꓲꓼ ꓡ ꓟ ꓠꓬ ꓞꓳ ꓤ ꓕꓲ ꓣꓳ ꓢꓲ ꓒꓽ ꓔꓯ ꓛꓳˍ ꓟ ꓗꓪ ꓬꓲ ꓪꓴꓸ ꓕꓲ ꓕꓳ ꓥ ꓡꓳ꓿ ꓖꓳ ꓗꓪ ꓐꓰ ꓫꓱꓽ ꓙꓰ ꓠꓹ ꓟ ꓕꓲ ꓜꓲ ꓡꓱꓸ ꓟꓲꓽ ꓬꓰ ꓖꓳ ꓟ ꓓ ꓥ꓿ ꓕꓲ ꓜꓲ ꓡꓱꓸ ꓣꓱꓽ ꓬꓰ ꓠ ꓗꓹ ꓟ ꓟꓬꓽ ꓘꓶꓸ ꓙꓳˍ꓿ ꓣꓳ ꓪꓴꓸ ꓔꓴ ꓠꓹ ꓟ ꓠꓬ ꓪꓴ-ꓢ ꓠꓯꓸꓼ ꓗꓪ ꓓꓵꓽ ꓙ ꓒꓳꓹ ꓬꓲꓼ ꓡ ꓟ ꓗꓪ ꓐꓰ ꓪꓴꓸ ꓔꓴ ꓕꓲ ꓚꓸ ꓕꓲ ꓚꓸ ꓬꓰ ꓠꓹ ꓟ ꓟꓲꓽ ꓐꓬꓱꓽ ꓘꓶꓽ ꓠꓬ ꓐꓯˍ ꓟꓲ ꓐꓯ ꓖꓳ ꓟ ꓓ꓿ ꓓꓵꓽ ꓙ ꓒꓳꓹ ꓬꓲꓼ ꓡ ꓟ ꓠꓬ ꓟꓽ ꓙꓳ ꓟꓽ ꓓ ꓟ ꓥꓳ꓿ ꓖꓳ ꓡꓱ ꓔꓲꓹ ꓖꓶ ꓢꓴ ꓬꓳ-ꓦ ꓠꓬ ꓬꓲ ꓠꓬ ꓟꓸ ꓟꓲ ꓟ ꓤꓶ ꓓꓵꓽ ꓙ ꓒꓳꓹ ꓬꓲꓼ ꓡꓯ ꓟꓴꓽ ꓗꓪ ꓗꓴꓷꓼ ꓠꓬ ꓠꓶꓽ ꓡ ꓪ ꓐꓯ ꓠꓴ ꓟ ꓢꓲ ꓒꓽ ꓬꓰ-ꓢꓴˍ ꓟꓲ ꓕꓱ ꓡꓱ ꓐꓯ ꓫꓵꓽ ꓥꓳ꓿ ꓖꓳ ꓡꓱ ꓠꓬꓲ ꓞꓳ ꓤ ꓕꓲ ꓣꓳ ꓡꓰ ꓕꓲ ꓣꓳ ꓠꓬ ꓓꓵꓽ ꓙ ꓒꓳꓹ ꓬꓲꓼ ꓡ ꓟ ꓕꓱ ꓟ ꓠꓬ ꓟꓽ ꓙꓳ ꓟꓽ ꓓ ꓥ꓿ ꓣꓳ ꓠꓯꓸꓼ ꓗꓪˍ ꓟꓲ ꓟꓽ ꓙꓳ ꓟꓽ ꓓ ꓟ ꓔꓯ ꓕꓱ ꓡꓳ ꓡꓳꓸ ꓟꓳˍ꓿ ꓖꓳ ꓡꓱ ꓠꓬꓲ ꓢ-ꓘꓰ-ꓬꓴ ꓠꓬ ꓙꓱ-ꓡꓲ-ꓘꓳ ꓗꓪ ꓔꓬ ꓕꓯ ꓕꓱ ꓫꓵꓽ ꓮꓸ ꓫꓵ ꓟꓽ ꓢꓷ꓾ ꓒꓴ ꓖꓳ ꓔꓬ ꓕꓯ ꓕꓱ ꓫꓵꓽ ꓮꓸ ꓫꓵ ꓚ ꓟꓽ ꓟꓶ꓿ ꓖꓳ ꓡꓱ ꓟꓲ ꓢꓲ ꓒꓽ ꓬꓰ-ꓢꓴ ꓔꓯ ꓘꓴꓻ ꓡ ꓕꓲ ꓠꓬꓲ ꓚꓵ ꓚꓵ ꓬꓲ ꓠꓲꓹ ꓟ ꓡꓶꓸ ꓑ ꓙꓰ ꓢꓲ ꓠꓬꓲ ꓢꓲ ꓒꓽꓳ ꓐꓯ ꓢꓲ ꓠꓬꓲ ꓬꓲ ꓠꓬ ꓞꓳ ꓫꓸ ꓡꓯꓸ ꓕꓲ ꓐꓶꓽ ꓖꓴ ꓥꓪ ꓙꓳˍ ꓟ ꓥꓪ ꓘꓳꓹ ꓤ ꓗꓷ ꓟ ꓠꓬ ꓡꓲ ꓚ ꓡꓲ ꓖꓶˍ ꓥꓳ ꓐꓰ ꓕꓱ ꓡꓱ ꓐꓯ ꓓꓳ ꓡ ꓡꓳ ꓥ꓿ ꓖꓳ ꓡꓱ ꓠꓬꓲ ꓬꓲꓼ ꓤ ꓠꓬꓲ ꓤ ꓐꓴ ꓙꓲˍ ꓟ ꓟꓬꓱꓽ ꓠꓹ ꓟ ꓟꓬꓱꓽ ꓬꓲ ꓝꓲꓸ ꓕꓲ ꓟ ꓥꓳ꓿ ꓣꓳ ꓔꓯ ꓕꓲ ꓧꓪꓹ ꓧꓪ ꓟ ꓡꓯ꓾ ꓣꓳ ꓔꓯ ꓛꓬꓴ꓾ ꓣꓳ ꓔꓯ ꓡꓰ ꓐꓯ ꓳ ꓗ꓾ ꓣꓳ ꓔꓯ ꓮ ꓘꓴꓷ ꓬꓰ ꓐꓯˍ ꓟ ꓟꓽ ꓥ꓿ ꓕꓱ ꓡꓱ ꓫꓵꓽ ꓠꓬ ꓮ ꓕꓽ ꓟ ꓕꓽ ꓟꓽ ꓓꓳ ꓡ꓿ ꓕꓲ ꓧꓪꓹ ꓧꓪ ꓓꓳ ꓡ ꓕꓯ ꓠꓬ ꓣꓳ ꓠꓬ ꓟ ꓔꓯ ꓚꓬ ꓒꓯꓹ ꓬꓲ ꓗ ꓝꓲ ꓬꓲ ꓕꓱ ꓡꓱ ꓗꓷ ꓠꓯ ꓠꓴ ꓐꓱ ꓶ ꓟ ꓠꓬ ꓮꓽ ꓟꓬꓹ ꓞꓳ ꓗꓴ ꓥ꓿ ꓖꓳ ꓡꓱ ꓠꓬꓲ ꓕꓲ ꓧꓪꓹ ꓣꓳ ꓜꓶꓻ ꓠꓯꓸꓼ ꓗꓪ ꓙꓵꓻ ꓫꓵꓽ ꓟꓲꓽ ꓧꓹ ꓟ ꓟꓬꓱꓽ ꓪꓴꓽ ꓡ ꓟꓴ ꓡ ꓚꓱꓹ ꓕꓱ ꓟ ꓔꓯ ꓠꓯ ꓮ ꓡꓲ ꓖꓶ ꓕꓽ ꓡꓲ ꓩꓴ ꓗꓷ ꓟꓽ ꓥ꓿ ꓮ ꓡꓲ ꓖꓶ ꓕꓽ ꓡꓲ ꓩꓴ ꓗꓷ ꓣꓳ ꓜꓶꓻ ꓠꓯꓸꓼ ꓗꓪ ꓣꓳ ꓕꓱ ꓡꓱ ꓫꓵꓽ ꓔꓯ ꓠꓬ ꓕꓲ ꓜꓶꓻ ꓗꓪ ꓕꓲ ꓧꓪꓹ ꓔꓳꓹ ꓜꓳꓽ ꓡ ꓡꓰ ꓣꓳ ꓟꓽ ꓢꓷ ꓟꓽ ꓥ꓿ ꓦꓬꓼ ꓢ ꓠꓯꓼ ꓪꓴꓸ ꓠꓬꓲ ꓔꓶꓹ ꓜꓳꓽ ꓡ ꓖꓶ ꓣꓳ ꓐꓯ ꓟꓽ ꓗꓴꓸ꓿ ꓖꓳ ꓟ ꓐꓴ ꓓꓴ ꓙꓲˍ ꓟ ꓧꓹ ꓟ ꓬꓲ ꓝꓲꓸ ꓕꓱ ꓡꓱ ꓜꓳꓽˍ ꓟ ꓝꓲꓸ ꓗꓪ ꓣꓳ ꓥ ꓟꓲ ꓕꓱ ꓟ ꓔꓯ ꓣꓴ ꓪ ꓡꓰ ꓝꓲ ꓡꓯ꓿ ꓢ-ꓘꓰ-ꓬꓴ ꓕꓱ ꓟ ꓔꓯ ꓢꓲ ꓒꓵꓽˍ ꓟ ꓢꓯꓼ ꓟꓬ ꓢꓲ ꓒꓽ ꓔꓯ ꓣꓴ ꓪ ꓡꓰˍ ꓟ ꓑꓳꓸ ꓓꓴ ꓬꓲ ꓜꓶ ꓠꓯꓸꓼ ꓗꓪ ꓠꓬ ꓡꓰ ꓖꓶ ꓡꓳꓹ ꓓꓰ ꓗꓷ ꓡꓰ ꓐꓷˍ ꓥꓳ ꓥ꓿ ꓤ ꓠꓱ ꓦꓵꓻ ꓢꓴ ꓠꓲ ꓕꓱ ꓡꓱ ꓐꓯ ꓟꓳꓸ ꓡ꓿ ꓦ ꓐ ꓗꓴꓸ ꓟ ꓟꓯꓻ ꓡꓯꓽ ꓧꓪ ꓔꓯ ꓠꓯ ꓞꓲꓼ ꓦꓬꓼ ꓤ ꓠꓱ ꓟ ꓦꓵꓻ ꓦꓵꓻ ꓤ ꓢꓲ ꓠꓲ ꓢꓯꓼ ꓗꓸ ꓣꓳ ꓟ ꓕꓱ ꓡꓱ ꓐꓯˍ꓿ ꓣꓳ ꓥ ꓟꓲ ꓖꓳ ꓟ ꓡꓰ ꓐꓰ ꓢꓲ ꓒꓽ ꓬꓰ-ꓢꓴ ꓔꓯ ꓘꓴꓻ ꓣꓴ ꓟꓶ ꓡꓰ ꓕꓯ ꓠꓬ ꓣꓳ ꓠꓲꓹ ꓟ ꓥ ꓟꓲ ꓢꓲ ꓡꓲ ꓟ ꓗꓹ꓿ ꓖꓳ ꓡꓱ ꓠꓬꓲ ꓢꓲ ꓒꓽ ꓬꓰ-ꓢꓴ ꓡꓰ ꓟ-ꓕꓲ-ꓓꓳ 11 ꓕꓱ 28 ꓗꓪ ꓡꓰ ꓐꓯˍ꓾ ꓝꓴꓲ ꓶꓻ ꓡꓲꓽ ꓓꓽ ꓟ ꓟꓯꓻ ꓢꓴ ꓥꓪ ꓔꓯ ꓡꓯ ꓥꓪ ꓠꓬꓲ ꓠꓴ ꓪꓽ ꓔꓯ ꓪꓴꓽ ꓧꓶ ꓠꓽ ꓝꓲˍ ꓥꓳ ꓕꓱ ꓡꓱ ꓐꓯˍ꓿ ꓕꓲ ꓗꓹ ꓡꓳ ꓧꓪ ꓣꓳ ꓠꓬ ꓚꓳ ꓒꓯꓹ ꓔꓯ ꓖꓶ ꓐꓯ ꓖꓶ ꓟꓽ ꓑꓶꓸ ꓣꓳ ꓠꓲꓹ ꓟ ꓠꓯꓸꓼ ꓗꓪ ꓡꓰ ꓕꓱ ꓡꓱ ꓶꓻ ꓡꓲꓽ ꓓꓽ ꓟ ꓟꓯꓻ ꓔꓬ ꓟ ꓙꓳˍ ꓢꓲ ꓒꓽ ꓔꓯ ꓐꓯ ꓖꓶ ꓥ꓿ ꓢꓲ ꓒꓽ ꓔꓯ ꓐꓯ ꓖꓶ ꓣꓳ ꓕꓱ ꓡꓱ ꓐꓯ ꓖꓶ ꓠ ꓗꓹ ꓥ꓿ ꓖꓳ ꓟ ꓑꓶꓸ ꓓꓴ ꓮꓽ ꓢꓴ ꓐꓯˍ ꓟ ꓡꓰ ꓐꓰ ꓬꓲꓻ ꓙꓬ ꓙꓲˍ ꓕꓯ ꓬꓲꓻ ꓙꓬ ꓓꓽ ꓐꓯˍ ꓟ ꓡꓰ ꓐꓰ ꓙꓲˍ ꓟ ꓗꓸ ꓘꓳˍ ꓟ ꓦꓬꓼ ꓠꓬꓲ ꓗꓪ ꓣꓳ ꓥ ꓟꓲ ꓕꓱ ꓡꓱ ꓢꓲ ꓒꓽ ꓔꓯ ꓓꓵꓽ ꓙ ꓒꓳꓹ ꓬꓲꓼ ꓡ ꓠ ꓗꓹ ꓥ꓿ ꓞꓳ ꓤ ꓐꓴ ꓓꓵꓽ ꓙ ꓒꓳꓹ ꓬꓲꓼ ꓡ ꓟ ꓬꓲ ꓝꓲꓸ ꓟ ꓟꓽ ꓫꓱꓸ ꓐꓷˍ ꓠꓴ ꓣꓳ꓿ ꓕꓲ ꓣꓳ ꓣꓳ ꓠꓬ ꓟꓸ ꓟꓲ ꓟ ꓮ ꓡꓲ ꓐꓯ ꓟꓸ ꓟꓲ ꓟ ꓕꓲ ꓠ ꓠꓹ ꓕꓲ ꓠ ꓠꓹ ꓢꓲ ꓒꓳꓹ ꓬꓲꓼ ꓡꓳ ꓫꓵꓽ ꓗꓷ ꓙꓳˍ꓿ ꓬꓲ ꓠꓲꓹ ꓟ ꓗꓪ ꓔꓶ ꓐꓯ ꓗꓹ ꓬꓲꓼ ꓡꓯ ꓢꓲ ꓠꓲ ꓟꓸ ꓟꓲ ꓑ ꓙꓽ ꓟ ꓪꓴꓸ ꓠꓲ ꓒꓳꓹ ꓬꓲꓼ ꓡꓳ ꓫꓵꓽ ꓗꓷ ꓙꓳˍ꓿ ꓕꓲ ꓐꓱ ꓠꓬ ꓫꓱꓸ ꓖꓶ ꓟꓴꓽ ꓖꓪ ꓢꓯꓼ ꓕꓱ ꓡꓱ ꓑ ꓙꓽ ꓢꓲ ꓠꓲ ꓬꓲ ꓠꓲꓹ ꓟ ꓗꓪ ꓗꓹ ꓬꓲꓼ ꓡꓯ ꓢꓲ ꓒꓳꓹ ꓬꓲꓼ ꓡꓳ ꓫꓵꓽ ꓗꓷ ꓙꓳˍ꓿ ꓧꓶꓸ ꓕꓯ ꓮꓽ ꓢ ꓟ ꓕꓲ ꓣꓳ ꓕꓱ ꓡꓱ ꓐꓯˍ ꓘꓵꓽ ꓢꓲ ꓟꓸ ꓟꓴꓽ ꓖꓪ ꓟ ꓕꓱ ꓡꓱ ꓠ ꓠꓹ ꓕꓱ ꓡꓱ ꓗꓹ ꓛꓲ ꓕꓱ ꓡꓱ ꓗꓹ ꓛꓲ ꓢꓲ ꓠꓲ ꓬꓲ ꓟꓶ ꓗꓪ ꓠꓬ ꓬꓲˍ ꓟꓲ ꓬꓰ-ꓢꓴ ꓔꓯ ꓦ ꓡꓱ ꓡꓳ ꓕꓱ ꓡꓱ ꓐꓯˍ꓿ ꓖꓳ ꓡꓱ ꓫꓱꓸ ꓖꓶ ꓟꓴꓽ ꓖꓪ ꓕꓱ ꓟ ꓗꓷ ꓠꓲ ꓣꓳ ꓮꓽ ꓘꓶꓸ ꓒꓵꓽˍ ꓟ ꓥ ꓐꓷ꓾ ꓫꓱꓸ ꓖꓶ ꓠꓽ ꓔ ꓐꓷ ꓥ꓿ ꓞꓳ ꓜꓴꓻ ꓗꓪˍ ꓟꓲ ꓫꓱꓸ ꓖꓶ꓾ ꓬꓲ ꓔꓲꓸˍ ꓟꓲ ꓫꓱꓸ ꓖꓶ꓾ ꓫꓱꓸ ꓖꓶ ꓢꓯꓼ ꓟ ꓣꓳ ꓗꓳ ꓡꓳ ꓗꓪ ꓮꓽ ꓘꓶꓸ ꓢꓯꓼ ꓐꓽ ꓔꓬ ꓥ꓿ ꓣꓳ ꓮꓽ ꓘꓶꓸ ꓕꓲ ꓕꓽ ꓟ ꓗꓪ ꓫꓱꓸ ꓖꓶ ꓪ ꓡꓰ ꓢꓴ ꓠꓬꓲ ꓛꓱ ꓙꓳˍ ꓥ ꓢꓷ꓾ ꓫꓱꓸ ꓖꓶ ꓢꓯꓼ ꓟ ꓙꓲ ꓙꓲ ꓬꓰ ꓪ ꓡꓰ ꓝꓲ ꓡꓯ꓿ ꓫꓱꓸ ꓖꓶ ꓢꓯꓼ ꓟ ꓠꓬꓲ ꓣꓳ ꓐꓱ ꓶ ꓮꓽ ꓘꓶꓸ ꓠꓲꓹ ꓘꓪ ꓫꓵ ꓓꓴ ꓙꓳˍ꓿ ꓖꓳ ꓡꓱ ꓠꓬꓲ ꓕꓲ ꓐꓱ ꓠꓬ ꓪꓴ-ꓢ ꓗꓪ ꓐꓰ ꓬꓲꓼ ꓟꓬ ꓘꓳ ꓐꓰ ꓬꓲꓼ ꓠꓬꓲꓸ ꓖꓶ ꓢꓲ ꓠꓲ ꓓꓵꓽ ꓙ ꓒꓳꓹ ꓬꓲꓼ ꓡꓳ ꓫꓵꓽ ꓥ ꓟꓲ ꓙꓳ ꓗꓴꓸ ꓥ꓿ ꓕꓲ ꓣꓳ ꓠꓬ ꓟꓸ ꓒ ꓗꓪ ꓐꓰ ꓘꓶꓸ ꓖꓶ ꓢꓲ ꓢꓯꓼ ꓖꓶ ꓢꓲ ꓓꓵꓽ ꓙ ꓒꓳꓹ ꓬꓲꓼ ꓡꓳ ꓫꓵꓽ ꓥ ꓟꓲ ꓙꓳ ꓗꓴꓸ ꓥ꓿ ꓮ ꓡꓲ ꓒꓳꓹ ꓬꓲꓼ ꓡ ꓐꓯˍ ꓟꓲ ꓪꓴ-ꓢ ꓔꓯ ꓒꓳꓹ ꓬꓲꓼ ꓡ ꓟ ꓠꓬ ꓣꓳ ꓐꓱ ꓶ ꓜꓳꓽˍ ꓟ ꓥꓳ꓾ ꓣꓳ ꓐꓱ ꓶ ꓡꓳꓻˍ ꓟ ꓥꓳ꓾ ꓣꓳ ꓐꓱ ꓶ ꓠꓲꓹ ꓘꓪ ꓫꓵˍ ꓟ ꓥꓳ ꓥ꓿ ꓢ-ꓘꓰ-ꓬꓴ ꓕꓱ ꓕꓲ ꓣꓳ ꓠꓬ ꓢꓲ ꓒꓽ ꓬꓰ-ꓢꓴ ꓔꓯ ꓟꓳꓻ ꓪ ꓡꓰꓳ꓿ ꓬꓲ ꓠꓬ ꓒꓴ ꓘꓴꓸ ꓫꓵꓻ ꓘꓴꓸ ꓕꓯ ꓢꓲ ꓒꓵꓽˍ ꓟ ꓢꓯꓼ ꓟꓬ ꓢꓲ ꓒꓽ ꓔꓯ ꓣꓳ ꓪ ꓡꓰˍ ꓟ ꓠꓬ ꓮꓽ ꓘꓶꓸ ꓜꓳꓽˍ ꓟ ꓥꓳ꓿ ꓙꓱ-ꓡꓲ-ꓘꓳ ꓚ ꓟꓲꓽ ꓠꓬ ꓟꓽ ꓙꓲ ꓮꓽ ꓢꓳꓸ ꓐꓯ ꓥ꓿ ꓙꓱ-ꓡꓲ-ꓘꓳ ꓚ ꓟꓲꓽ ꓠꓬ ꓟꓽ ꓙꓲ꓿ ꓖꓳ ꓡꓱ ꓡ ꓐꓯˍ ꓟꓲ ꓙꓱ-ꓡꓲ-ꓘꓳ ꓗꓪ ꓔꓬ ꓢꓴ ꓐꓴ ꓠꓬ ꓞꓳ ꓤ ꓠꓬ ꓠꓲꓹ ꓟ ꓙꓲ ꓢꓴ ꓥ ꓟꓲ ꓙꓳˍ꓿ ꓖꓳ ꓡꓱ ꓠꓬꓲ ꓞꓳ ꓘꓹ ꓮ ꓡꓲ ꓗꓪ ꓔꓬ ꓟ ꓠꓬ ꓟꓽ ꓣꓳ ꓚꓵ꓾ ꓠꓴ ꓟꓽ ꓡ ꓫꓵ ꓓꓰꓽ ꓔꓬ ꓡꓰ ꓔꓬ꓾ ꓣꓱ ꓚꓱ ꓓꓰꓽ ꓔꓬ ꓡꓰ ꓔꓬ꓾ ꓓꓽ ꓖꓴ ꓫꓵꓽ ꓝꓸ ꓔꓬ ꓡꓰ ꓔꓬ꓾ ꓟꓽ ꓙꓲ ꓔꓬ ꓡꓰ ꓔꓬ꓾ ꓥ ꓠꓬ ꓐꓱ-ꓕ-ꓠꓲ-ꓬ ꓔꓬ ꓡꓰ ꓔꓬ꓾ ꓞꓳ ꓔꓬ ꓖꓴ ꓟ ꓣꓳ ꓚꓲ ꓟꓽ ꓣꓳ ꓚꓲ꓾ ꓣꓳ ꓚꓲ ꓟ ꓠꓬ ꓣꓳ ꓠꓲꓹ ꓟ ꓗꓪ ꓐꓰ ꓪꓴ-ꓢ ꓔꓯ ꓧꓪꓸ ꓛꓲ ꓡ ꓟ ꓮꓽ ꓘꓶꓸ ꓣꓳ ꓚꓲ ꓥ꓿ ꓠꓴ ꓮ ꓡꓲ ꓗꓪ ꓔꓬ ꓟꓲ ꓜꓳꓽˍ ꓥꓳ꓾ ꓠꓴ ꓮ ꓡꓲ ꓗꓪ ꓔꓬ ꓟꓲ ꓜꓳꓽˍ ꓥꓳ꓿ ꓖꓳ ꓡꓱ ꓟꓲ ꓣꓳ ꓢꓲ ꓒꓽ ꓔꓯ ꓧꓪꓸ ꓟ ꓢꓲ ꓟꓬꓽ ꓠꓬꓲ ꓣꓳ ꓚꓲ ꓥ ꓥ꓿ ꓖꓳ ꓟ ꓑꓶꓸ ꓓꓴ ꓣꓳ ꓥ ꓟꓲ ꓢ-ꓘꓰ-ꓬꓴ ꓡꓰ ꓐꓰ ꓓꓵꓽ ꓙ ꓒꓳꓹ ꓬꓲꓼ ꓡ ꓟ ꓟꓽ ꓙꓳ ꓟꓽ ꓓ ꓟ ꓥ ꓐꓷ ꓐꓰ ꓕꓱ ꓡꓱ ꓢꓷꓸ ꓪ ꓓꓻˍ ꓡꓳ ꓥ꓿ ꓮ ꓡꓲ ꓐꓯ ꓠꓬ ꓡꓴꓽ ꓘꓹ ꓕꓳ 15 ꓕꓱ ꓗꓪ ꓐꓯ ꓠꓬ ꓞꓳ ꓤ ꓐꓴ ꓓꓵꓽ ꓙ ꓒꓳꓹ ꓬꓲꓼ ꓡ ꓕꓯ ꓠꓽ ꓟꓴꓽ ꓗꓪ ꓗꓪ ꓔꓬ ꓟ ꓪꓴ-ꓢ ꓬꓲ ꓟꓴꓽ ꓗꓪ ꓝꓲ ꓓꓴ ꓐꓴ ꓠꓬ ꓒꓳꓹ ꓬꓲꓼ ꓡ ꓢꓴ ꓕꓱ ꓕꓲ ꓣꓳ ꓑꓶꓸ ꓓꓴ ꓮꓸ ꓟꓬꓸ ꓟꓽ ꓞꓲ ꓗꓹ ꓛꓲ ꓥ ꓐꓯˍ꓿ ꓢꓲꓽ ꓫꓬ ꓕꓳ ꓗꓪ ꓪꓴ-ꓢ ꓗꓹ ꓛꓲ ꓫꓵꓽ ꓠꓬꓲꓽ ꓖꓼ ꓟꓳˍ ꓠꓴ ꓪꓽ ꓙꓳ ꓠꓬꓲ ꓟꓳˍ ꓠꓴ ꓪꓽ ꓙꓳ ꓧꓪ ꓠꓬꓲ ꓥ ꓠꓯ ꓠꓬꓲꓽ ꓖꓼ ꓓꓰꓽ ꓟꓳ ꓥ꓿ ꓪꓴ-ꓢ ꓗꓹ ꓛꓲ ꓫꓵꓽ ꓠꓽ ꓕꓲ ꓟꓴꓽ ꓗꓪ ꓟꓲ ꓠꓯ ꓚꓬꓹ ꓓꓽ ꓖꓶ ꓪꓴ-ꓢ ꓮꓽ ꓘꓶꓸ ꓗꓹ ꓛꓲ ꓥ ꓐꓯˍ ꓟ ꓕꓲ꓿ ꓖꓳ ꓡꓱ ꓠꓬꓲ ꓣꓳ ꓔꓯ ꓚꓰꓼ ꓔ ꓟ ꓠꓽ ꓪꓴ-ꓢ ꓠꓽ ꓑꓬꓱꓽ ꓑꓬꓱꓽ ꓠꓬꓲ ꓗꓹ ꓛꓲ ꓠꓬꓲ ꓐꓰ ꓕꓱ ꓡꓱ ꓚꓰꓼ ꓔ ꓫꓵꓽ ꓥ ꓐꓷ꓿ ꓞꓳ ꓤ ꓪꓽ ꓤ ꓠꓲꓹ ꓢꓲ ꓦꓲ ꓢꓲ ꓗꓹ ꓛꓲ ꓡ ꓦꓲ ꓢꓲ ꓔꓯ ꓟꓽ ꓫꓱ ꓟꓽ ꓥ꓿ ꓠꓲꓹ ꓢꓲ ꓠꓽ ꓩꓴ ꓩꓴ ꓬꓲ ꓡꓲ ꓛꓲ ꓕꓲ ꓐꓱ ꓠꓯ ꓕꓲ ꓡꓲ ꓕꓲ ꓡꓲ ꓡꓲ ꓙꓳ ꓟꓲ ꓛꓬ ꓡꓰ ꓔꓱꓹ ꓔ ꓢꓲ ꓠꓲꓹ ꓟ ꓦꓶ ꓟꓯꓼ ꓤ ꓠꓲ ꓗꓹ ꓛꓲ ꓕꓯ ꓠꓽ ꓞꓹ ꓤ ꓑꓴ ꓙꓲ ꓙꓲ ꓕꓲ ꓡꓲ ꓬꓲ ꓔ ꓡꓯ ꓮ ꓗꓹ ꓛꓲ ꓥ꓿ ꓖꓳ ꓡꓱ ꓠꓬꓲ ꓣꓳ ꓥ ꓟꓲ ꓚꓵ ꓚꓵ ꓪꓴ-ꓢ ꓬꓲ ꓗꓹ ꓛꓲ ꓓꓴ ꓗꓪ ꓒꓬꓱꓼ ꓡ ꓠꓹ ꓟ ꓐꓱ ꓓꓵꓽ ꓙ ꓒꓳꓹ ꓬꓲꓼ ꓡ ꓟ ꓘꓶ ꓣꓳ ꓚꓬ ꓖꓳ ꓟ ꓐꓳ ꓓꓴ ꓪꓴ-ꓢ ꓠꓬ ꓬꓲ ꓟꓴꓽ ꓗꓪ ꓟꓲ ꓠꓯ ꓚꓬꓹ ꓕꓽ ꓬꓲ ꓗꓹ ꓛꓲ ꓐꓷ ꓓꓵꓽ ꓙ ꓒꓳꓹ ꓬꓲꓼ ꓡ ꓢꓴ ꓙꓳ ꓕꓯ ꓠꓽ ꓬꓲ ꓗꓹ ꓛꓲ ꓐꓷ ꓥ꓿ ꓖꓳ ꓡꓱ ꓠꓬꓲ ꓪꓴ-ꓢ ꓗꓹ ꓛꓲ ꓠꓹ ꓟ ꓠꓬ ꓣꓳ ꓠꓬ ꓬꓲ ꓟꓽ ꓗꓴꓸ ꓟꓲ ꓣꓳ ꓠꓲꓹ ꓟ ꓟ ꓡꓶꓸ ꓡ ꓕꓯ ꓠꓽ ꓪꓴ-ꓢ ꓠꓬ ꓗꓹ ꓛꓲ ꓐꓷ ꓐꓯˍ ꓟ ꓥ꓿ ꓕꓲ ꓟꓲ ꓠꓯ ꓞꓳ ꓤ ꓐꓴ ꓓꓵꓽ ꓙ ꓒꓳꓹ ꓬꓲꓼ ꓡ ꓚꓬ ꓐꓯ ꓪꓴ-ꓢ ꓠꓽ ꓕꓲ ꓠꓬꓲ ꓡꓰ ꓮ ꓠꓬꓲ ꓗꓹ ꓛꓲ ꓚꓬ ꓟꓲ ꓐꓯ ꓓꓵꓽ ꓙ ꓡꓳ ꓟꓲ ꓟꓵ ꓢꓴ ꓗꓷ ꓬꓲ ꓔꓴ ꓣꓳ ꓓꓵꓽ ꓙ ꓒꓳꓹ ꓬꓲꓼ ꓡꓳ ꓙꓳ꓾ ꓧꓶꓽ ꓟꓵ ꓢꓴ ꓬꓲ ꓟꓶ ꓣꓳ ꓓꓵꓽ ꓙ ꓒꓳꓹ ꓬꓲꓼ ꓡꓳ ꓙꓳ꓾ ꓕꓲ ꓟꓲ ꓠꓯ ꓢꓲ ꓒꓽ ꓔꓯ ꓧꓪ ꓓꓴ ꓐꓯ ꓖꓴ ꓟꓽ ꓓ ꓟꓬꓽ ꓡꓳ ꓙꓳ ꓐꓯ ꓕꓯ ꓠꓽ ꓪꓴ-ꓢ ꓠꓽ ꓮ ꓟꓬ ꓗꓹ ꓛꓲ ꓡꓰ ꓟꓽ ꓢꓷ ꓪ ꓥ꓿ ꓖꓳ ꓡꓱ ꓟꓲ ꓠꓬꓲꓸ ꓟꓲ ꓦꓬꓼ ꓠꓬꓲ ꓡꓰ ꓗꓷ ꓡꓰ ꓔꓬ ꓦ ꓡꓱ ꓢꓴ ꓔꓯ ꓗꓸ ꓧꓪ ꓟ ꓟꓽ ꓒꓵꓽ ꓡꓯꓽ ꓘꓳˍ ꓟ꓾ ꓠꓲꓹ ꓜꓳ ꓡꓯꓽ ꓘꓳˍ ꓟ꓾ ꓗꓳꓹ ꓡꓯꓽ ꓘꓳˍ ꓟ ꓣꓳ ꓗꓳ ꓡꓳ ꓠꓯꓸꓼ ꓗꓪ ꓕꓱ ꓡꓱ ꓓꓴ ꓔꓯ ꓪꓴ-ꓢ ꓠꓯ ꓗꓹ ꓛꓲ ꓓꓴ ꓔꓯ ꓡꓰ ꓟꓽ ꓙꓳ ꓥ꓿ ꓞꓳ ꓤ ꓟ ꓠꓽ ꓢꓯꓼ ꓙꓳˍ ꓕꓽ ꓙ ꓖꓴ ꓫꓱꓽˍ ꓟ ꓢꓯꓼ ꓐꓽˍ ꓕꓽ ꓙ ꓖꓴ ꓫꓱꓽˍ ꓟ ꓡꓰ ꓟꓽ ꓢꓷꓸ ꓢꓲ ꓢꓯꓼ ꓐꓽˍ ꓕꓽ ꓢꓯꓼ ꓙꓳˍ ꓕꓽ ꓠꓽ ꓳ' ꓟꓶꓽ ꓖ ꓖ ꓟꓸ ꓖꓴ ꓳ' ꓟꓶꓽ ꓥ ꓡꓰ ꓣꓳ ꓖꓶ ꓕꓱ ꓗꓹ ꓛꓲˍ ꓖꓳ ꓡꓱ ꓠꓬꓲ ꓬꓲꓼ ꓤ ꓠꓬꓲ ꓤ ꓐꓴ ꓪꓴ-ꓢ ꓗꓹ ꓛꓲ ꓡ ꓠꓹ ꓟ ꓠꓬꓲ ꓣꓳ ꓠꓲꓹ ꓢꓷꓸ ꓐꓷˍ꓿ ꓙꓱꓽ ꓤ ꓟ ꓤ ꓡꓰ ꓟꓽ ꓥ꓾ ꓢꓲꓹ ꓜꓲ ꓡꓴ ꓜꓲ ꓡꓰ ꓟꓽ ꓥ꓾ ꓞꓳ ꓤ ꓕꓲ ꓜꓲ ꓟ ꓓꓵꓽ ꓙ ꓒꓳꓹ ꓬꓲꓼ ꓡ ꓕꓯ ꓠꓽ ꓪꓴ-ꓢ ꓮꓽ ꓘꓶꓸ ꓗꓹ ꓛꓲ ꓥ ꓕꓱ ꓡꓱ ꓐꓯˍ꓿ ꓖꓳ ꓡꓱ ꓠꓬꓲ ꓣꓳ ꓕꓲ ꓡꓱ ꓕꓲ ꓣꓳ ꓥ ꓟꓲ ꓕꓱ ꓡꓱ ꓥꓳ꓿ ꓣꓳ ꓠꓬ ꓕꓲ ꓠꓬꓲ ꓜꓳꓽˍ ꓟꓲ ꓕꓲ ꓠꓬꓲ ꓛꓬꓻ ꓗꓷ ꓥ ꓟꓲ ꓣꓳ ꓓꓵꓽ ꓙ ꓒꓳꓹ ꓬꓲꓼ ꓡ ꓗꓴꓸ ꓔꓯ ꓮ ꓐꓽꓳ ꓔꓲ ꓐꓯ ꓔꓯ ꓥꓪ ꓜꓽꓳ ꓔꓲ ꓟꓽ ꓐꓯ ꓡ ꓒꓵꓽ ꓟꓽ ꓙꓳ ꓪꓴ-ꓢ ꓠꓽ ꓟꓶˍ ꓪꓴ-ꓢ ꓠꓽ ꓬꓲ ꓔꓯ ꓘꓴꓻ ꓢꓴ ꓥ ꓓ ꓑꓳꓸ ꓠꓽ ꓪꓴ-ꓢ ꓓꓽ ꓔꓳꓹ ꓐꓯˍ ꓡꓯ꓿ ꓮ ꓐꓽꓳ꓾ ꓗꓳꓸ ꓗꓪ ꓙꓳ ꓠꓲ ꓖꓶ ꓮ ꓐꓽꓳ꓾ ꓠꓬꓲ ꓙꓳ ꓖꓶ ꓮ ꓐꓽꓳ ꓐꓯˍ ꓟ ꓠꓴ ꓕꓯ ꓡꓯ ꓩꓴ ꓚ ꓠꓬꓲ ꓓꓳ ꓕꓲ ꓚ ꓩꓴ ꓪ ꓡꓰ ꓪꓴ-ꓢ ꓡꓰ ꓕꓱ ꓡꓱ ꓘꓴꓻ ꓓ꓿ ꓪꓴ-ꓢ ꓡꓰ ꓟꓽ ꓗꓹ ꓛꓲ ꓡ ꓠꓹ ꓗꓹ ꓛꓲ ꓥꓳ ꓡ ꓖꓶ ꓓꓵꓽ ꓙ ꓒꓳꓹ ꓬꓲꓼ ꓡ ꓟ ꓙꓳ ꓟ ꓑꓶꓸ ꓓꓴ ꓥꓳ꓿ ꓮ ꓟꓶ ꓢ ꓘꓶꓽ ꓕꓲ ꓘꓶꓽ ꓢꓲ ꓒꓽ ꓣꓳ ꓔꓬ ꓗꓪ ꓡ ꓠꓬ ꓣꓳ ꓢꓲ ꓒꓽ ꓐꓰ ꓙꓻ ꓡꓯꓽ ꓘꓳ ꓠ ꓗꓹ꓿ ꓟꓳꓸ ꓖꓶ ꓓꓴ ꓕꓳ 3 ꓕꓱ ꓗꓪ ꓡꓳꓸ ꓠꓬꓲ ꓡꓯ꓿ ꓟꓳꓸ ꓖꓶ ꓓꓴ ꓕꓳ 3 ꓕꓱ 20 ꓝꓲ ꓕꓱ ꓡꓱ ꓐꓯˍ꓾ ꓠꓬꓲ ꓠꓹ ꓥꓪ ꓠꓬ ꓗ ꓘꓶꓽ ꓗꓪ ꓦꓰꓼ ꓞꓹ ꓢꓲ ꓬꓲꓼ ꓔꓬ ꓥꓳ꓿ ꓮꓽ ꓟ ꓥ ꓟꓲ ꓥꓪ ꓢꓯꓼ ꓔꓯ ꓑ ꓙꓽ ꓢꓲ ꓗꓹ ꓘꓶꓽ ꓒꓴ ꓖꓶ ꓡ ꓠꓬ ꓥꓪ ꓬꓲ ꓔꓯ ꓡ ꓢꓲ ꓬꓲˍ ꓐꓰ ꓕꓲ ꓪꓺꓼ ꓜꓻ ꓜꓽ ꓠꓹ ꓟ ꓜꓻ ꓜꓽˍ ꓐꓰ ꓙꓻ ꓡꓯꓽ ꓘꓳˍ ꓥꓳ꓿ ꓕꓱ ꓟ ꓠꓬ ꓡꓽ-ꓪꓴ-ꓓꓲ-ꓫꓲ-ꓬ ꓘꓳ ꓜꓲ ꓞꓳ ꓔꓯ ꓐꓳ ꓖꓶˍ ꓟ ꓕꓳ ꓶ ꓕꓲ ꓚꓴꓸ ꓥ ꓐꓷ꓿ ꓡꓽ-ꓪꓴ-ꓓꓲ-ꓫꓲ-ꓬ ꓘꓳ ꓜꓲ ꓞꓳ ꓠꓬ ꓮꓽ ꓘꓶꓸ ꓐꓳˍ ꓬꓲ ꓪꓽ ꓜꓽ ꓢ ꓓꓳ ꓢ ꓟꓲꓽ ꓬꓰ ꓡꓳꓸ ꓬꓰ ꓙꓵ ꓜꓽ ꓢ ꓓꓳ ꓢ ꓔꓬ ꓥ ꓐꓯˍ꓿ ꓖꓳ ꓡꓱ ꓥ ꓟꓲ ꓪꓴ-ꓢ ꓡꓰ ꓢꓲ ꓒꓽ ꓡꓰ ꓡꓳꓸ ꓠꓬꓲ ꓡ ꓕꓯ ꓠꓬ ꓬꓲ ꓪꓽ ꓠꓬ ꓡꓰ ꓗꓹ ꓐꓯ ꓕꓯ ꓠꓬ ꓙꓬ ꓡꓯ ꓡꓯ ꓟꓬ ꓢꓶꓽ ꓡꓰ ꓟꓽ ꓟꓳꓻ ꓟꓬ ꓢꓶꓽ ꓡꓰ ꓶꓻ ꓖꓳ ꓙꓳ ꓕꓰ ꓐꓴ ꓞꓶꓽ ꓡꓰ ꓟꓽ ꓙꓳ ꓙꓳ ꓫꓸ ꓔꓳ ꓫꓸ ꓒꓯꓼ ꓗꓷ ꓡꓰ ꓖꓳ ꓐꓯˍ꓿ ꓖꓳ ꓟ ꓐꓴ ꓡꓴ ꓠꓴ ꓪꓽ ꓟꓬ ꓢꓶꓽ ꓠꓬꓲ ꓟꓳꓻ ꓡ ꓠꓹ ꓟ ꓠꓴ ꓪꓽ ꓫꓸ ꓔꓳ ꓓꓴ ꓔꓯ ꓑꓲꓸ ꓠꓹ ꓟ ꓐꓱ ꓐꓴ ꓞꓶꓽ ꓧꓪ ꓡꓯ ꓐꓯꓳ ꓕꓰ ꓠꓬꓲꓸ ꓟꓲ ꓮ ꓡꓲ ꓕꓲ ꓣꓳ ꓥ ꓟꓲ ꓢꓲ ꓒꓽ ꓔꓯ ꓣꓱꓽ ꓬꓯꓼˍ ꓟ ꓥꓳ꓿ ꓔꓱ ꓗꓪ ꓡꓽ-ꓪꓴ-ꓓꓲ-ꓫꓲ-ꓬ ꓘꓳ ꓜꓲ ꓞꓳ ꓐꓴ ꓥ ꓟꓲ ꓧꓪꓽ ꓗꓳꓹ ꓓꓵ ꓠꓽ ꓗꓹ ꓗꓹ ꓐꓯ ꓠꓲ ꓗꓹ ꓛꓲ ꓛꓲ ꓥꓪ ꓠꓴꓽ ꓠꓽ ꓕꓱ ꓡꓱ ꓥꓳ ꓟ ꓥꓪ ꓠꓴꓽ ꓦꓲ ꓠꓽ ꓞꓲ ꓚ ꓢ ꓔ ꓟ ꓥꓪ ꓠꓴꓽ ꓟꓳꓻ ꓓꓳ ꓥꓪ ꓗꓹ ꓙꓳˍ ꓟ ꓔꓯ ꓥꓳ ꓐꓱ ꓠꓬ ꓠꓬꓲꓸ ꓟꓲ ꓦꓬꓼ ꓠꓬꓲ ꓐꓯ ꓕꓯ ꓟ ꓥ꓿ ꓥꓪ ꓠꓴꓽ ꓠꓽ ꓥꓪ ꓠꓴꓽ ꓠꓽ ꓐꓯ ꓓꓴ ꓟ ꓕꓱ ꓡꓱ ꓔꓯ ꓟꓳꓻ ꓬꓲ ꓪꓽ ꓠꓬꓲ ꓜꓽ ꓢ ꓓꓳ ꓢ ꓑꓬꓱꓽˍ ꓟ ꓔꓯ ꓣꓴ ꓪꓴꓽ ꓗꓹ ꓢꓲ ꓠꓲ ꓕꓱ ꓟ ꓔꓯ ꓟꓲ ꓓꓳꓽ ꓧꓪ ꓡꓯꓽ ꓘꓳ ꓔꓬ ꓐꓷ꓿ ꓖꓳ ꓡꓱ ꓟꓲ ꓢꓲ ꓒꓽ ꓡꓳꓸ ꓠꓬꓲ ꓗꓷ ꓠꓬ ꓮ ꓡꓲ ꓐꓯˍ ꓬꓲ ꓪꓽ ꓠꓽ ꓫꓱꓸ ꓤ ꓜꓲˍ ꓡꓰ ꓟꓬ ꓢꓶꓽ ꓡꓰ ꓟꓽ ꓟꓳꓻ ꓖꓳ ꓣꓳ ꓟ ꓡꓰ ꓟꓯꓸ ꓚ ꓟꓽ ꓠ ꓕꓱ ꓣꓳ ꓮ ꓡꓲ ꓟꓯꓸ ꓚ ꓠꓬ ꓢꓶꓽ ꓟꓽ ꓟꓳꓻ ꓕꓲ ꓗꓹ ꓟꓶ ꓮ ꓗꓪ ꓠꓲ ꓬꓰ-ꓢ ꓠꓬ ꓮ ꓡꓲ ꓐꓯ ꓬꓲ ꓤ ꓬ-ꓗꓴ ꓔꓯ ꓟꓽ ꓟꓳꓻ ꓟꓳꓻ ꓶꓼ ꓥꓳ ꓙꓱꓽ ꓗꓷ ꓥꓳ ꓡ ꓗꓹ ꓟꓽ ꓟꓳꓻ ꓕꓲ ꓫꓵꓽ ꓟ ꓓꓰꓽ ꓫꓸ ꓟ ꓥ꓿ ꓖꓳ ꓡꓱ ꓠꓬꓲ ꓟꓬ ꓢꓶꓽ ꓝꓳꓸ ꓓꓴ ꓣꓱꓽ ꓠ ꓗꓹ ꓥ ꓘꓶꓸ ꓟꓳꓽ ꓡ ꓠꓬꓲ ꓖꓳ ꓡꓱ ꓠꓬꓲ ꓔꓱ ꓗꓪ ꓡꓽ-ꓪꓴ-ꓓꓲ-ꓫꓲ-ꓬ ꓘꓳ ꓜꓲ ꓞꓳ ꓐꓴ ꓠꓬ ꓮꓽ ꓢꓴ ꓐꓯˍ ꓡꓰ ꓧꓪ ꓗꓳ ꓡꓱ ꓕꓲ ꓒꓳꓹ ꓠ ꓜꓽ ꓢ ꓓꓳ ꓢ ꓔꓬ ꓐꓯˍ ꓟꓲ ꓬꓲ ꓪꓽ ꓟꓬ ꓢꓶꓽ ꓟꓽ ꓫꓬꓼ ꓡꓰꓳ ꓙꓳ꓿ ꓦ ꓗꓪ ꓟꓬ ꓢꓶꓽ ꓟꓽ ꓟꓳꓻ ꓡ꓾ ꓢꓲ ꓒꓽ ꓔꓯ ꓟꓽ ꓟꓳꓻ ꓫꓬꓼ ꓡ꓾ ꓓꓵꓽˍ ꓟ ꓔꓯ ꓟꓽ ꓟꓳꓻ ꓫꓬꓼ ꓡ꓾ ꓜꓳꓽˍ ꓟ ꓔꓯ ꓟꓽ ꓟꓳꓻ ꓦ ꓗꓪ ꓑꓲꓸ ꓡꓰˍ ꓟ ꓑꓶꓸ ꓓꓴ ꓥꓳ꓿ ꓖꓳ ꓡꓱ ꓠꓬꓲ ꓦ ꓗꓪ ꓑꓲꓸ ꓡꓰ ꓠꓹ ꓟ ꓠꓬ ꓮꓽ ꓢꓴ ꓐꓯˍ ꓡꓰ ꓟꓲ ꓠꓯ ꓗꓪ ꓟ ꓑꓶꓸ ꓓꓴ ꓥ ꓠꓬ ꓢ-ꓓꓯ ꓡꓰ ꓣꓳ ꓔꓯ ꓑꓲꓸˍ ꓟ ꓑꓶꓸ ꓓꓴˍ ꓟꓲ ꓟꓲ ꓠꓯ ꓠꓲ ꓣꓳ ꓔꓯ ꓑꓲꓸ ꓡꓰˍ ꓟ ꓓꓴ ꓔꓱꓹˍ ꓟ ꓢꓲ ꓒꓽ ꓔꓯ ꓧꓪ ꓟꓳ ꓟꓽ ꓓ ꓗꓷ ꓡꓰˍ ꓟ ꓟꓲ ꓙꓳ ꓗꓴ ꓥ ꓥ꓿ ꓖꓳ ꓟ ꓑꓶꓸ ꓓꓴ ꓬꓲ ꓪꓽ ꓔꓯ ꓠꓴ ꓪꓽ ꓠꓬ ꓟꓳꓻ ꓡ ꓠꓹ ꓟ ꓐꓱ ꓶ ꓟꓬ ꓢꓶꓽ ꓮ ꓡꓲ ꓐꓯ ꓟꓬ ꓢꓶꓽ ꓠꓯ ꓞꓲꓼ ꓖꓪꓽ ꓓꓴ ꓖꓴ ꓪꓴ ꓡꓯ ꓕꓱ ꓡꓱ ꓐꓯˍ꓿ ꓗ ꓐꓳ ꓳ ꓠꓬꓲ ꓕꓯ ꓠꓬ ꓠꓴ ꓪꓽ ꓠꓬ ꓞꓻ ꓟꓲ ꓟꓽ ꓛꓵ ꓙꓲˍ ꓟꓲ ꓟꓽ ꓙꓰ ꓡꓱꓸ ꓟꓵ ꓟꓴꓽ ꓗꓹ ꓡꓳ ꓐꓯˍ ꓥ꓿ ꓬꓲ ꓪꓽ ꓔꓯ ꓡꓱꓸ ꓟꓵ ꓟꓴꓽ ꓗꓹ ꓡꓳ ꓕꓱ ꓡꓱ ꓐꓯˍ꓿ ꓖꓳ ꓡꓱ ꓠꓬꓲ ꓕꓱ ꓗꓪ ꓡꓱꓸ ꓟꓵ ꓟꓴꓽ ꓗꓹ ꓡꓳ ꓐꓯ ꓕꓯ ꓮ ꓡꓲ ꓫꓵꓽ ꓕꓲ ꓟ ꓔꓯ ꓓꓵꓽ ꓙ ꓛꓲˍ ꓐꓯ ꓕꓯ ꓠꓬ ꓕꓱ ꓗꓪ ꓡꓳ-ꓓꓲ-ꓫꓲ-ꓬ ꓡꓳ ꓒꓱ ꓕꓱ ꓟ ꓗꓪ ꓠꓬ ꓫꓲ-ꓡ-ꓑꓳ-ꓡꓲ ꓐꓯˍ ꓟ ꓗꓪ ꓐꓰ ꓬꓲꓻ ꓞꓼ ꓘꓶꓸ ꓙꓲ ꓕꓲ ꓓꓴꓽ ꓕꓱ ꓡꓱ ꓬꓲꓼ ꓡ ꓚꓰꓼ ꓐꓷˍ ꓙꓳ꓿ ꓬꓲꓻ ꓞꓼ ꓘꓶꓸ ꓞꓹ ꓕꓲ ꓓꓴꓽ ꓕꓱ ꓬꓲꓼ ꓡ ꓟꓴ ꓫꓵ ꓫꓵ ꓗꓷ ꓕꓯ ꓕꓲ ꓚꓸ ꓕꓲ ꓚꓸ ꓟꓲ ꓛꓬ ꓗꓪ ꓐꓰ ꓛꓲ ꓕꓯ ꓙꓳ ꓐꓳ ꓙꓳ ꓐꓳ ꓕꓯ ꓚꓬꓴ ꓡꓳ-ꓓꓲ-ꓫꓲ-ꓬ ꓡꓳ ꓒꓱ ꓛꓲ ꓕꓯ ꓠꓲ ꓡꓱꓸ ꓟꓵ ꓟꓵ ꓗꓷ ꓡꓰ ꓐꓳ ꓙꓳ ꓕꓱ ꓬꓲꓼ ꓟ ꓠ꓿ ꓖꓳ ꓡꓱ ꓠꓬꓲ ꓝꓲ ꓓꓴ ꓬꓳ-ꓦ ꓠꓬꓲ ꓕꓱ ꓟ ꓔꓯ ꓖꓳ ꓓꓴ ꓕꓱ ꓡꓳ-ꓓꓲ-ꓫꓲ-ꓬ ꓘꓳ ꓜꓲ ꓕꓱ ꓡꓱ ꓗꓹ ꓐꓷ꓾ ꓞꓻ ꓟꓲ ꓟꓽ ꓞꓻ ꓙꓲˍ ꓟꓲ ꓟꓽ ꓛꓵ ꓕꓱ ꓡꓱ ꓗꓹꓳ ꓕꓱ ꓡꓱ ꓐꓯˍ꓿ ꓠꓬꓲꓸ ꓟꓲ ꓟꓲ ꓠꓯ ꓜꓶꓻ ꓡꓰ ꓮ ꓡꓲ ꓗꓹ ꓣꓳ ꓖꓶ ꓢꓷꓸ ꓖꓶ ꓟꓽ ꓓ ꓥ꓿ ꓖꓳ ꓡꓱ ꓟꓲ ꓡꓳ-ꓓꓲ-ꓫꓲ-ꓬ ꓘꓳ ꓜꓲ ꓞꓳ ꓔꓯ ꓐꓯ ꓟ ꓠꓬ ꓠꓴ ꓪꓽ ꓠꓬ ꓙꓬ ꓐꓯ ꓙꓬ ꓞꓻ ꓐꓯ ꓞꓻ ꓕꓱ ꓡꓱ ꓠ ꓗꓹ ꓡꓳ ꓐꓰ ꓕꓱ ꓡꓱ ꓐꓯ ꓖꓶˍ ꓡꓳ꓿ ꓖꓳ ꓡꓱ ꓕꓲ ꓗꓪ ꓢꓳ ꓣꓳ ꓵ ꓗꓹ ꓟ ꓠꓯꓸꓼ ꓗꓪ ꓡꓳꓸ ꓠꓬꓲ ꓕꓯ ꓠꓬ ꓠꓴ ꓠꓬ ꓠꓲꓹ ꓟ ꓗ ꓘꓶꓽ ꓒꓴ ꓖꓶ ꓡ ꓠꓬ ꓥꓪ ꓠꓴ ꓐꓰ ꓙꓻ ꓡꓯꓽ ꓘꓳ ꓠꓲꓹ ꓫꓵˍ ꓥ ꓐꓯˍ꓿ ꓠꓬꓲꓸ ꓟꓲ ꓙꓻ ꓡꓯꓽ ꓘꓳ ꓚꓬꓴˍ ꓟꓬꓹ ꓙꓳˍ꓿ ꓕꓯ ꓡꓯꓽ ꓒꓳ ꓗꓪ ꓐꓰ ꓙꓻ ꓡꓯꓽ ꓘꓳˍ ꓟ ꓖꓳ ꓟ ꓖꓶ ꓙꓻ ꓡꓯꓽ ꓘꓳ ꓕꓲ ꓟ ꓥꓳ꓿ ꓝꓮꓲ ꓠꓬ ꓕꓳ ꓡꓯꓼ ꓫꓴ ꓐꓳ ꓢꓲ ꓙꓻ ꓡꓯꓽ ꓘꓳˍ ꓟ ꓮ ꓟꓶ ꓦꓬꓼ ꓠꓬꓲ ꓮꓽ ꓘꓶꓸ ꓟꓽ ꓙꓳ ꓥ꓿ ꓕꓳ ꓡꓯꓼ ꓫꓴ ꓐꓳ ꓫꓬ ꓕꓲ ꓐꓱ ꓐꓳ ꓐꓳ ꓟꓽ ꓗꓴꓸ ꓬꓰ ꓐꓷˍ ꓟ ꓥ꓿ ꓕꓲ ꓗꓪ ꓓꓰ ꓕꓲ ꓗꓪ ꓓꓰ ꓫꓴꓹ ꓕꓽ ꓠꓯ ꓙꓳ ꓐꓳ ꓟꓽ ꓗꓴꓸ ꓬꓰ ꓡꓯꓼ ꓫꓴ ꓐꓳ ꓢꓴ ꓠ ꓔ ꓟ ꓥ꓿ ꓕꓲ ꓗꓪ ꓓꓰ ꓕꓽ ꓡꓳꓹ ꓝꓲ ꓕꓽ ꓫꓴꓹ ꓠꓽ ꓟꓽ ꓐꓯ꓿ ꓪꓴꓸ ꓡꓰ ꓐꓳ ꓖꓶ ꓡꓯꓼ ꓫꓴ ꓐꓳ ꓢꓴ ꓟꓽ ꓕꓲ ꓗꓪ ꓓꓰ ꓫꓴꓹ ꓕꓽ ꓙꓳ ꓐꓳ ꓟꓽ ꓗꓴꓸ ꓡ ꓡꓯꓼ ꓒꓯꓹ ꓟꓽ ꓗꓴꓸ ꓡ ꓠꓲ ꓥ꓿ ꓐꓳ ꓓꓳ ꓡꓯꓼ ꓫꓴ ꓐꓳ ꓖꓶ ꓐꓳ ꓢꓴ ꓡꓯ ꓥ꓿ ꓖꓳ ꓡꓱ ꓠꓬꓲ ꓕꓲ ꓗꓪ ꓡꓰ ꓐꓯ ꓕꓯ ꓠꓲ ꓠꓬꓲꓸ ꓟꓲ ꓦꓬꓼ ꓠꓬꓲ ꓗꓪ ꓙꓻ ꓡꓯꓽ ꓘꓳˍ ꓟ ꓠꓬ ꓢꓴ ꓐꓯˍ ꓡꓰ ꓫꓸ ꓕꓱˍ ꓟ ꓗꓪ ꓐꓰ ꓙꓻ ꓡꓯꓽ ꓘꓳˍ ꓟ꓾ ꓕꓳ ꓶ ꓗꓪ ꓐꓰ ꓙꓻ ꓡꓯꓽ ꓘꓳˍ ꓟ꓾ ꓠꓬꓲꓸ ꓠꓬꓲ ꓜꓳꓽ ꓐꓯ ꓓꓳ ꓟ ꓕꓲ ꓪꓳꓹ ꓬꓲ ꓜꓳꓽ ꓕꓲ ꓗꓪ ꓕꓲ ꓣꓳ ꓕꓲ ꓗꓪ ꓕꓲ ꓣꓳ ꓕꓲ ꓗꓪ ꓕꓲ ꓣꓳ ꓔꓬ ꓢꓲ ꓠꓲ ꓬꓲ ꓜꓳꓽ ꓕꓲ ꓣꓳ ꓕꓲ ꓘꓶꓽ ꓕꓱ ꓫꓵꓽ ꓕꓲ ꓧꓪꓹ ꓟꓳˍ ꓟ ꓥ꓿ ꓗꓴꓷꓼ ꓫꓵꓽ ꓪꓴꓻ ꓑꓶꓸ ꓓꓴ ꓥ ꓠꓬ ꓟꓸ ꓟꓲ ꓚ ꓟ ꓑꓶꓸ ꓓꓴ ꓕꓲ ꓗꓪ ꓕꓲ ꓜꓳꓽ ꓕꓲ ꓗꓪ ꓕꓲ ꓜꓳꓽ ꓕꓱ ꓡꓱ ꓫꓵꓽ ꓜꓳꓽ ꓗꓪ ꓙꓱ ꓕꓱ ꓡꓱ ꓬꓲ ꓜꓳꓽ ꓥ ꓠꓬ ꓖꓪ ꓙꓱ ꓜꓲꓼ ꓓꓴ ꓟꓸ ꓟꓲ ꓫꓵꓽ ꓢꓪꓸ ꓟ ꓕꓱ ꓡꓱ ꓫꓵꓽ ꓖꓶ ꓮꓽ ꓘꓶꓸ ꓙꓳˍ ꓐꓷ꓿ ꓖꓳ ꓡꓱ ꓠꓬꓲ ꓕꓲ ꓗꓪ ꓢꓲ ꓒꓽ ꓠꓬ ꓣꓳꓽ ꓐꓰ ꓙꓻ ꓡꓯꓽ ꓘꓳ ꓠꓲꓹ ꓫꓵˍ ꓥ꓿ ꓮ ꓡꓲ ꓐꓰ ꓙꓻ ꓡꓯꓽ ꓘꓳ ꓠꓲꓹ ꓫꓵˍ ꓐꓯ ꓕꓯ ꓠꓬ ꓜꓻ ꓜꓽ ꓠꓬꓲ ꓐꓰ ꓙꓻ ꓡꓯꓽ ꓘꓳ ꓠꓲꓹ ꓫꓵˍ ꓥ ꓙꓳ꓿ ꓕꓱ ꓟ ꓔꓯ ꓓꓵꓽ ꓙꓽ ꓛꓲ ꓡ ꓕꓯ ꓣꓳ ꓥ ꓠꓬ ꓣꓳ ꓢꓴ ꓦꓲ ꓗꓪ ꓙꓰ ꓐꓯ ꓛꓳ ꓟ ꓥ꓿ ꓣꓳ ꓢꓴ ꓦꓲ ꓗꓪ ꓙꓰ ꓕꓯ ꓡ ꓚ ꓕꓲ ꓗꓷ ꓓꓰ ꓓꓳ ꓓꓴ ꓟ ꓠꓬ ꓮꓽ ꓘꓶꓸ ꓚꓲꓸ ꓟꓽ ꓟꓶ ꓟ ꓥ꓿ ꓮꓽ ꓢꓲ ꓘꓰꓻ ꓤ ꓕꓲ ꓟ ꓤ ꓓꓰ ꓖꓶ ꓡ ꓓꓴ ꓟ ꓠꓬ ꓮꓽ ꓘꓶꓸ ꓚꓲꓸ ꓟꓽ ꓟꓶ ꓥ꓿ ꓖꓳ ꓡꓱ ꓥ ꓟꓲ ꓖꓼ ꓫꓵ ꓜꓽ ꓓꓴ ꓟ ꓙꓲ ꓙꓲ ꓔꓯ ꓚꓬꓴ ꓡ ꓕꓯ ꓣꓳ ꓗꓷ ꓚꓲ ꓟꓶˍ ꓟ ꓥ꓿ ꓜꓽ ꓓꓴ ꓟ ꓢꓯꓼ ꓕꓲ ꓗꓹ ꓔꓯ ꓣꓳ ꓗꓷ ꓚꓲ ꓟꓶˍ ꓗꓷ ꓡꓳ ꓠꓹ ꓟ ꓗꓪ ꓕꓱ ꓡꓱ ꓗꓷ ꓡꓰ ꓐꓯˍ꓿ ꓬꓲ ꓔꓯ ꓮ ꓖꓼ ꓕꓲ ꓟ ꓙꓳ ꓙꓳ ꓟ ꓢꓰꓼ ꓢꓲ ꓠꓲ ꓚꓬꓴ ꓓꓳ ꓮ ꓬꓰ ꓟ ꓡꓯꓼ ꓐꓰ ꓶꓻ ꓥ ꓕꓯ ꓠꓲ ꓮ ꓬꓰ ꓟ ꓔꓷꓹ ꓐꓴ ꓙꓳ ꓟꓽ ꓫꓵ ꓐꓴ ꓖꓼ ꓣꓴ ꓧꓪ ꓟ ꓦꓬꓼ ꓣꓴ ꓟꓴ ꓔꓴ ꓚꓬꓴ ꓓ ꓗꓷ ꓠꓲ ꓞꓲ ꓘꓳꓼ ꓗꓷ ꓟꓽ ꓟꓲ ꓐꓴ ꓙꓳ ꓥ ꓔꓯ ꓮ ꓬꓰ ꓟ ꓔꓷꓹ ꓡꓳ ꓣꓴ ꓠꓬꓲ ꓗꓪ ꓛꓲ ꓥ ꓔꓯ ꓮ ꓬꓰ ꓟ ꓢꓰꓼ ꓕꓲ ꓚꓬꓴ ꓡ ꓟꓽ ꓟꓲ ꓡꓰ ꓐꓴ ꓗꓷ ꓡꓰ ꓜꓽ ꓓꓴ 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 ꓗꓪ ꓐꓰ ꓙꓻ ꓡꓰ ꓧꓪ ꓟ ꓗꓷ ꓮ ꓘꓶꓸ ꓞꓳ ꓔꓯ ꓠꓲꓼ ꓡꓰ ꓝꓲˍ ꓟ ꓕꓲ ꓫꓵꓽ ꓥ ꓐꓷˍ꓿ ꓖꓳ ꓡꓱ ꓠꓬꓲ ꓕꓲ ꓧꓪꓹ ꓪ ꓣꓳ ꓦꓲ ꓗꓪ ꓡ ꓔꓯ ꓜꓽ ꓜꓽ ꓢꓲ ꓙꓰ ꓟꓽ ꓗꓷ ꓕꓲ ꓡꓰ ꓐꓰ ꓠꓽ ꓔ ꓐꓷˍ ꓙꓱꓽ ꓒꓯꓹ ꓐꓴ ꓥ꓿ ꓜꓽ ꓜꓽ ꓢꓲ ꓖꓶ ꓙꓰ ꓟꓽ ꓐꓯ ꓔꓯ ꓬꓲ ꓜꓽ ꓜꓽ ꓐꓳˍ ꓐꓯ ꓔꓯ ꓮ ꓟꓽ ꓛꓳ ꓡꓯ ꓟ ꓥ꓿ ꓕꓲ ꓧꓪꓹ ꓜꓽ ꓓꓴ ꓜꓽ ꓢꓲ ꓙꓰ ꓐꓯ ꓔꓯ ꓖꓳ ꓟ ꓖꓶ ꓙꓲˍ ꓫꓵꓽ ꓕꓲ ꓫꓵꓽ ꓥ ꓐꓷ꓿ ꓪꓴ-ꓢ ꓥ ꓟꓲ ꓣꓳ ꓔꓯ ꓜꓽ ꓜꓽ ꓠꓬꓲ ꓐꓰ ꓙꓻ ꓡꓯꓽ ꓘꓳ ꓔꓯ ꓮ ꓟꓬ ꓟꓽ ꓞꓲ ꓕꓲ ꓞꓹ ꓟ ꓥ꓾ ꓮ ꓟꓬ ꓟꓽ ꓞꓲ ꓕꓲ ꓞꓹ ꓟ ꓙꓻ ꓡꓯꓽ ꓘꓳ ꓚꓱꓹ ꓕꓲ ꓟ ꓥ ꓡꓯ ꓥ꓿ ꓕꓲ ꓪꓺꓼ ꓔꓲ ꓜꓽ ꓜꓽ ꓦ ꓕꓯ ꓠꓽ ꓡꓰ ꓖꓪ ꓙꓱ ꓙ ꓮ ꓔꓯ ꓜꓽ ꓟ ꓒ ꓐꓴ ꓚ ꓢꓲ ꓠꓲ ꓮ ꓠꓯ ꓥ ꓖꓶ ꓟꓳ-ꓓꓳ-ꓢꓯ-ꓗꓷ ꓕꓲ ꓟ ꓪꓴꓽ ꓠꓴ ꓔꓳꓸ ꓫꓵꓽ ꓗ ꓔꓯ ꓤ ꓟꓽ ꓡꓳꓽ ꓣꓳ ꓐꓯ ꓕꓯ ꓬꓲ ꓖꓶ ꓟꓽ ꓪꓺꓼ ꓔꓬ ꓟꓽ ꓠꓸ ꓡꓯ꓿ ꓮ ꓐꓯ ꓔꓯ ꓬꓲꓻ ꓙ ꓛꓲ ꓐꓯ ꓮ ꓢꓳ ꓬꓲ ꓜꓽ ꓟ ꓜꓽ ꓪꓳ ꓡꓯ ꓣꓳ ꓒ ꓐꓴ ꓮ ꓔ ꓕꓯ ꓣꓳ ꓖꓶ ꓬꓲ ꓐꓶ ꓮ ꓡꓲ ꓟꓽ ꓠꓸ ꓟ ꓔꓯ ꓠꓹ ꓔꓯ ꓬꓲ ꓛꓲ ꓟ ꓥ꓿ ꓕꓲ ꓡꓱ ꓐꓯ ꓖꓶ ꓫꓱ ꓡꓱ ꓔꓯ ꓣꓳ ꓖꓶ ꓔꓬ ꓠꓯ ꓜꓽ ꓟ ꓒ ꓐꓴ ꓣꓳ ꓖꓶ ꓚꓲ ꓞꓲ ꓟ ꓜꓽ ꓐꓳ ꓥꓳ ꓬꓰ ꓚꓲ ꓞꓲ ꓟ ꓜꓽ ꓬꓰ ꓧꓪ ꓟ ꓕꓲ ꓗꓹ ꓐꓷ ꓙꓻ ꓡꓯꓽ ꓘꓳˍ ꓟ ꓠꓬ ꓮꓽ ꓘꓶꓸ ꓣꓳ ꓚꓬ ꓐꓷ ꓜꓽ ꓓꓴ ꓜꓽˍ ꓟ ꓪꓽ ꓜꓲ ꓣꓳ ꓚꓬ ꓫꓵꓽ ꓥ ꓐꓷˍ ꓥ꓿ ꓖꓳ ꓡꓱ ꓠꓬꓲ ꓣꓳ ꓠꓬ ꓢꓲ ꓒꓽ ꓔꓯ ꓙꓻ ꓡꓯꓽ ꓘꓳˍ ꓟ ꓕꓱ ꓟ ꓮꓽ ꓘꓶꓸ ꓣꓳ ꓚꓬ ꓥ꓿ ꓥ ꓠꓬꓲ ꓟꓲ ꓕꓱ ꓗꓪ ꓡꓯꓼ ꓒꓯꓹ ꓝꓸ ꓓꓳ ꓢꓴ ꓙꓳˍ ꓡꓯꓼ ꓒꓯꓹ ꓟꓽ ꓝꓸ ꓢꓴ ꓓꓴ ꓙꓳˍ ꓜꓽ ꓡꓯꓸ ꓜꓽ ꓟꓽ ꓡꓯꓸ ꓖꓶ ꓙꓳˍ ꓣꓳ ꓢꓲ ꓒꓽ ꓔꓯ ꓙꓻ ꓡꓯꓽ ꓘꓳˍ ꓕꓯ ꓣꓳ ꓖꓶ ꓟꓬꓹ ꓔꓱꓹ ꓙꓻ ꓡꓯꓽ ꓘꓳ ꓙꓽ ꓡꓯꓼ ꓒꓯꓹ ꓟꓽ ꓝꓸ ꓢꓴ ꓐꓯ ꓠꓬ ꓦꓲ ꓧꓪ ꓚꓱꓹ ꓟ ꓢꓲ ꓒꓽ ꓔꓯ ꓐꓯ ꓟꓸ ꓧꓳ ꓥ꓿ ꓶꓻ ꓡꓯꓼ ꓬꓰ ꓓꓴ ꓟ ꓠꓬ ꓶꓻ ꓡꓯꓼ ꓬꓰ ꓚꓱꓹ ꓟ ꓢꓲ ꓒꓽ ꓔꓯ ꓐꓯ ꓟꓸ ꓧꓳ ꓥ꓿ ꓠꓬ ꓦꓬꓼ ꓠꓬꓲ ꓗꓳꓸ ꓫꓸ ꓔꓬ ꓟ ꓢꓲ ꓒꓽ ꓔꓯ ꓐꓯ ꓟꓸ ꓧꓳ ꓢꓲ ꓒꓽ ꓖꓶ ꓥ ꓟꓽ ꓢꓷꓸ ꓟꓽ ꓔꓯ ꓟꓽ ꓐꓯ ꓡ ꓐꓷˍ ꓥꓳ ꓐꓯ ꓠꓯ ꓠꓴ ꓣꓳ ꓣꓳ ꓠꓲꓹ ꓢꓲ ꓒꓽꓳ ꓥꓪ ꓖꓶ ꓕꓲ ꓫꓵꓽ ꓕꓲ ꓫꓵꓽ ꓛꓸ ꓟ ꓕꓱ ꓡꓱ ꓕꓱ ꓡꓱ ꓗꓹ ꓟ ꓕꓱ ꓡꓱ ꓡꓯꓼ ꓒꓯꓹ ꓝꓸ ꓠꓹ ꓟ ꓕꓱ ꓓꓵꓽ ꓙꓽ ꓔꓬ ꓟ ꓕꓱ ꓡꓱ ꓶꓻ ꓡꓯꓼ ꓬꓰ ꓠꓹ ꓟ ꓕꓱ ꓓꓵꓽ ꓙꓽ ꓔꓬ ꓟ ꓐꓯ ꓖꓶ ꓠꓴ ꓓꓻ ꓠꓴ ꓐꓯ ꓢꓯꓼ ꓖꓼ ꓪꓴ-ꓢ ꓠꓴ ꓕꓱ ꓡꓱ ꓟꓽ ꓐꓯ ꓡ ꓟ ꓬꓲ ꓙꓲˍ ꓥꓳ꓿ ꓬꓲ ꓝꓲꓸ ꓛꓲ ꓡꓯ ꓠꓴ ꓐꓱ ꓥ ꓟꓲ ꓥꓪ ꓟꓲ ꓬꓲ ꓓꓴ ꓥ ꓪꓴ-ꓢ ꓖꓶ ꓕꓲ ꓡꓱ ꓓꓽ ꓔꓳ ꓡ ꓐꓷˍ ꓥꓳ꓿ ꓮ ꓡꓲ ꓐꓯ ꓠꓬ ꓪꓴ-ꓢ ꓔꓯ ꓫꓸ ꓕꓱˍ ꓟ ꓕꓱ ꓟ ꓠꓬ ꓚꓵ ꓚꓵ ꓪꓴ-ꓢ ꓥ ꓟꓲ ꓣꓳ ꓔꓯ ꓠ ꓠꓹ ꓖꓶˍ ꓥ ꓕꓱ ꓡꓱ ꓐꓯˍ ꓥ꓿ ꓖꓳ ꓟ ꓑꓶꓸ ꓓꓴ ꓣꓳ ꓮ ꓡꓲ ꓫꓵꓽ ꓐꓯ ꓡꓯꓽ ꓘꓳ ꓓꓴ ꓙꓳˍ ꓟꓲ ꓢꓲ ꓒꓽ ꓔꓯ ꓙꓻ ꓡꓯꓽ ꓘꓳˍ ꓟ ꓠꓬ ꓘꓶꓸ ꓒꓵꓽˍ ꓟ ꓥꓳ ꓥ꓿ ꓖꓳ ꓡꓱ ꓠꓬꓲ ꓬꓲꓼ ꓤ ꓠꓬꓲ ꓤ ꓐꓴ ꓗꓹ ꓘꓶꓽ ꓒꓴ ꓔ ꓟ ꓕꓱ ꓟ ꓠꓬ ꓮꓽ ꓘꓶꓸ ꓒꓵꓽˍ ꓟ ꓕꓲ ꓫꓵꓽ ꓥꓳ꓿ ꓞꓳ ꓤ ꓪꓽ ꓤ ꓐꓴ ꓮ ꓡꓲ ꓐꓯ ꓔꓱ ꓗꓪ ꓐꓯ ꓠꓬ ꓕꓳ ꓶ ꓗꓪ ꓐꓯ ꓠꓬ ꓢꓲ ꓒꓽ ꓠꓬ ꓗꓹ ꓘꓶꓽ ꓗꓪ ꓲꓼ ꓔꓬ ꓡꓳ ꓐꓯˍ ꓥ꓾ ꓗꓹ ꓘꓶꓽ ꓗꓪ ꓲꓼ ꓔꓬ ꓡꓳ ꓐꓯˍ꓿ ꓖꓳ ꓡꓱ ꓠꓬꓲ ꓒꓴ ꓠꓹ ꓟ ꓠꓬ ꓢꓲ ꓒꓽ ꓠꓬ ꓟꓽ ꓬꓰˍ꓾ ꓣꓳꓽ ꓠꓲ ꓒꓴ ꓠꓽ ꓓ꓿ ꓢꓲ ꓒꓽ ꓠꓬ ꓕꓲ ꓪꓴꓽ ꓢꓲ ꓕꓱ ꓓꓯ ꓟ ꓔꓱꓹ ꓑꓳꓽ ꓐꓰ ꓞꓳ ꓘꓴꓽ ꓡꓰ ꓠꓬ ꓟꓽ ꓔꓶ ꓡ ꓥ꓿ ꓠꓴ ꓔꓯ ꓠꓵ ꓠꓲꓹ ꓗꓪ ꓐꓰ ꓥꓪ ꓜꓳꓽ ꓠꓲꓹ ꓟ ꓗ ꓘꓶꓽ ꓟ ꓒꓴ ꓡꓯ ꓐꓰ ꓣꓳꓽ ꓔꓯ ꓮ ꓡꓲ ꓥ ꓟꓲ ꓠꓲꓹ ꓟ ꓗ ꓘꓶꓽ ꓕꓱ ꓡꓱ ꓒꓴ ꓠꓹ ꓟ ꓐꓯ ꓔꓬ ꓐꓷˍ ꓥꓳ ꓥ꓿ ꓖꓳ ꓡꓱ ꓠꓬꓲ ꓣꓳ ꓝꓲꓸ ꓗꓷ ꓢꓴ ꓠꓬ ꓣꓳ ꓔꓲ ꓥ ꓐꓷˍ ꓥ꓿ ꓒꓴ ꓠꓹ ꓟ ꓟꓲꓽ ꓐꓬꓱꓼ ꓘꓶꓽ ꓖꓶ ꓣꓳ ꓙꓳˍ ꓐꓷˍ꓾ ꓢꓳ ꓕꓴ ꓟ ꓣꓳ ꓙꓳˍ ꓐꓷˍ꓿ ꓬꓲ ꓘꓴꓽ ꓙꓳ ꓒꓴ ꓠꓹ ꓟ ꓟꓲꓽ ꓐꓬꓱꓼ ꓘꓶꓽ ꓣꓳ ꓙꓳˍ ꓐꓷˍ ꓥ꓿ ꓖꓳ ꓟ ꓑꓶꓸ ꓓꓴ ꓠꓬꓲꓸ ꓟꓲ ꓣꓳ ꓠꓲꓹ ꓟ ꓗ ꓘꓶꓽ ꓝꓲꓸ ꓡꓰˍ ꓟ ꓮꓸ ꓫꓵ ꓑꓶꓸ ꓓꓴ ꓥ꓿ ꓕꓲ ꓟ ꓚꓴꓽ ꓕꓲ ꓟ ꓖꓼ ꓖꓶ ꓡꓯꓽ ꓘꓳ ꓟ ꓓꓻ ꓟ ꓑꓶꓸ ꓓꓴ ꓥ꓿ ꓕꓲ ꓟ ꓚꓴꓽ ꓟ ꓠꓲꓹ ꓜꓳ ꓡꓯꓽ ꓘꓳ ꓟ ꓑꓶꓸ ꓓꓴ ꓥ꓿ ꓠꓲꓹ ꓟ ꓟꓽ ꓔꓱꓹ ꓟ ꓑꓶꓸ ꓓꓴ ꓥ꓿ ꓛꓳꓽ ꓒꓯꓹ ꓔꓯ ꓱꓽ ꓠꓱ ꓗꓹ ꓥꓳꓽ ꓫꓸ ꓕꓱ ꓟ ꓑꓶꓸ ꓓꓴ ꓥ꓿ ꓬꓲꓼ ꓤ ꓠꓬꓲ ꓤ ꓐꓴ ꓢꓲ ꓖꓶ ꓢꓲ ꓚꓱꓹ ꓙꓳ ꓥ꓾ ꓣꓳ ꓪꓴ-ꓢ ꓤ ꓠꓱ ꓐꓴ ꓪꓴ-ꓢ ꓚꓱꓹ ꓙꓳ ꓥ꓿ ꓮ ꓟꓲ ꓔꓯ ꓥ ꓠꓲꓹ-ꓣꓴ-ꓢꓲ ꓕꓲ ꓟ ꓓꓳꓽ ꓕꓲ ꓟ ꓠꓽ ꓠꓹ ꓔꓯ ꓞꓳ ꓤ ꓙꓻ ꓡꓯꓽ ꓘꓳ ꓟ ꓠꓹ ꓟ ꓢ ꓫꓵꓽ ꓙꓳˍ ꓙꓳ ꓢ ꓫꓵꓽ ꓙꓻ ꓡꓯꓽ ꓘꓳ ꓟꓽ ꓓ ꓟ ꓕꓲ ꓢꓯꓸ ꓐ ꓚꓱꓹˍ ꓡꓰ ꓕꓱ ꓟ ꓔꓯ ꓕꓽ ꓙꓻ ꓧꓳ ꓙꓳ ꓠꓴ ꓟꓶ ꓡ ꓥ ꓐꓯ꓿ ꓮꓸ ꓫꓵ ꓕꓲ ꓫꓵꓽ ꓓꓵ ꓡꓰ ꓪꓴꓽ ꓡ ꓟꓴ ꓡ ꓚꓱꓹ ꓟꓽ ꓓ ꓢꓯꓸ ꓐ ꓚꓱꓹ ꓡꓰ ꓮꓸ ꓫꓵ ꓕꓲ ꓚꓱꓹ ꓡꓰ ꓠꓲ ꓢꓯꓸ ꓐ ꓚꓱꓹ ꓡꓰ ꓐꓯ ꓕꓽ ꓙꓻ ꓧꓳ ꓙꓳ ꓪ ꓬꓲ ꓪ ꓠꓴ ꓗꓷ ꓢꓯꓸ ꓐ ꓡ ꓥꓳ ꓐꓯ꓿ ꓠꓬꓲ ꓫꓵꓽ ꓕꓲ ꓫꓵꓽ ꓙ ꓟꓳ ꓠ ꓔ ꓠꓴ ꓟ ꓠꓬ ꓢꓴ ꓘꓹ ꓡꓰ ꓚ ꓢꓴ ꓘꓹ ꓡꓰ ꓚ ꓖꓳ ꓣꓱ ꓟ ꓚ ꓟꓽ ꓠ ꓬꓲ ꓟꓶꓽ ꓡꓶꓸ ꓡꓱ ꓟꓽ ꓠꓬꓲ ꓖꓳ ꓟ ꓚ ꓠꓽ ꓟꓽ ꓠ ꓠꓬꓲ ꓟ ꓚ ꓟꓽ ꓠꓽ ꓟꓽ ꓠ ꓕꓱ ꓡꓱ ꓔꓳꓸ ꓫꓵꓽ ꓕꓲ ꓗꓷ ꓕꓽ ꓙ ꓧꓳ ꓙꓳ ꓪ ꓬꓰ ꓠꓴ ꓔꓯ ꓗꓷ ꓠꓲꓹ ꓟ ꓚꓵ ꓡ ꓥ ꓙꓳ꓿ ꓢ ꓫꓵꓽ ꓕꓲ ꓫꓵꓽ ꓟ ꓠꓯ ꓠꓯ ꓮꓸ ꓫꓵ ꓗꓷ ꓒꓲ ꓡ ꓟ ꓔꓯ ꓮꓸ ꓫꓵ ꓗꓪ ꓚꓬꓴ ꓒꓲ ꓡ ꓟ ꓔꓯ ꓕꓱ ꓡꓱ ꓐꓯ ꓟ ꓕꓽ ꓙ ꓧꓳ ꓙꓳ ꓟ ꓗꓷ ꓟꓽ ꓒꓬꓱꓼ ꓡ ꓕꓱ ꓡꓱ ꓐꓯ꓿ ꓖꓳ ꓡꓱ ꓠꓬꓲ ꓙꓻ ꓡꓯꓽ ꓘꓳ ꓚꓱꓹ ꓕꓱ ꓟ ꓖꓼ ꓘꓶꓻ ꓣꓱ ꓚꓬ ꓟ ꓕꓲ ꓫꓵꓽ ꓥꓳ꓿ ꓖꓳ ꓡꓱ ꓠꓬꓲ ꓢꓲ ꓒꓽ ꓠꓬ ꓠꓬꓲꓸ ꓟꓲ ꓡꓺꓳ-ꓓꓲ-ꓫꓲ-ꓬ ꓘꓳ ꓜꓳ ꓔꓯ ꓪꓴꓸ ꓔꓬ ꓟ ꓡꓰ ꓐꓰ ꓘꓴꓻ ꓔꓬ ꓟ ꓡꓰ ꓐꓰ ꓠꓬꓲꓸ ꓟꓲ ꓕꓲ ꓟꓲ ꓠꓯ ꓗꓪ ꓡ ꓞꓳ ꓐꓴ ꓔꓯˍ ꓟꓲ ꓠꓲꓹ ꓟ ꓧꓪꓸ ꓛꓲ ꓡꓯ ꓗꓹ ꓘꓶꓽ ꓒꓴ ꓖꓶ ꓡꓯ ꓥꓪ ꓡ ꓠꓲꓹ ꓫꓵˍ ꓥ꓾ ꓥꓪ ꓔꓬ ꓡ ꓠꓲꓹ ꓫꓵˍ ꓥ꓾ ꓠꓴ ꓪꓽ ꓐꓰ ꓜꓽ ꓜꓽ ꓠꓲꓹ ꓫꓵˍ ꓥ ꓐꓰ ꓕꓱ ꓟꓬ ꓟꓬ ꓟꓽ ꓞꓲ ꓠꓴꓽ ꓘꓶꓽ ꓗꓹ ꓛꓲ ꓥꓳ꓿ ꓣꓳ ꓔꓯ ꓐꓰ ꓖꓶ ꓡ ꓕꓯ ꓠꓽ ꓣꓳ ꓗꓹ ꓛꓲ ꓓꓴ ꓡꓰ ꓥꓳ ꓡꓯ꓿ ꓢꓲ ꓒꓽ ꓡꓳꓹ ꓟ ꓔ ꓮ ꓬꓹ ꓧꓪ ꓕꓽ ꓟꓽ ꓕꓳ꓾ ꓥꓪ ꓧꓪ ꓕꓽ ꓟꓽ ꓕꓳ꓾ ꓡ ꓜꓲꓼ ꓕꓽ ꓟꓽ ꓔꓲ ꓙꓽ ꓖꓶ ꓠ ꓗꓹ ꓥꓳ ꓡꓯ꓿ ꓖꓶ ꓣꓳ ꓐꓰ ꓔꓬ ꓓꓴ ꓟꓴ ꓐꓯ ꓡ ꓗꓹ꓾ ꓣꓳ ꓐꓰ ꓙꓻ ꓡꓯꓽ ꓘꓳ ꓓꓴ ꓟꓴ ꓐꓯ ꓡ꓾ ꓣꓳ ꓐꓰ ꓖꓪ ꓙꓱ ꓡꓯꓽ ꓘꓳ ꓓꓴ ꓐꓯ ꓡ ꓗꓹ꓿ ꓮꓽ ꓘꓶꓸ ꓗꓹ ꓛꓲ ꓪ꓿ ꓖꓳ ꓟ ꓑꓶꓸ ꓓꓴ ꓣꓳ ꓟꓲ ꓠꓯ ꓗꓪ ꓢꓯꓸ ꓔꓬ ꓟ ꓦꓲ ꓠꓯ ꓗꓪ ꓠꓬ ꓙꓻ ꓡꓯꓽ ꓘꓳ ꓟ ꓠꓬ ꓟꓽ ꓬꓰ ꓟꓽ ꓓ ꓟ ꓐꓷ꓿ ꓖꓳ ꓟ ꓑꓶꓸ ꓓꓴ ꓠꓬꓲꓸ ꓟꓲ ꓣꓳ ꓢ ꓘꓶꓽ ꓛꓲ ꓤ ꓢꓳ ꓙ ꓡꓯꓽ ꓘꓳ ꓪ꓿ ꓬꓲ ꓪꓴꓸ ꓕꓲ ꓘꓶꓽ ꓗꓪ ꓠꓬ ꓢꓲ ꓒꓽ ꓠꓬ ꓣꓳ ꓔꓬ ꓗꓪ ꓡ ꓠꓬ ꓣꓳ ꓠꓬ ꓮ ꓡꓲ ꓐꓯ ꓬꓲ ꓠꓯ ꓠꓲꓹ ꓒꓴ ꓒꓴ ꓮꓽ ꓘꓴ ꓣꓳ ꓪ ꓡꓰ ꓝꓲ ꓡꓯ꓿ ꓠꓬꓲ ꓘꓶꓽ ꓕꓲ ꓘꓶꓽ ꓗꓪ ꓠꓬ ꓢꓲ ꓒꓽ ꓠꓬ ꓣꓳ ꓔꓬ ꓗꓪ ꓡ ꓠꓬ ꓓꓵꓽ ꓙ ꓒꓳꓹ ꓬꓲ ꓡ ꓟ ꓠꓲꓹ ꓟ ꓣꓳ ꓠꓯꓸꓼ ꓗꓪ ꓙꓳ ꓡ ꓝꓲ ꓡꓯ꓿ ꓢ ꓘꓶꓽ ꓕꓲ ꓘꓶꓽ ꓢꓲ ꓒꓽ ꓠꓬ ꓣꓳ ꓔꓬ ꓗꓪ ꓡ ꓠꓬ ꓠꓲꓹ ꓟ ꓗ ꓘꓶꓽ ꓒꓴ ꓖꓶ ꓢꓲ ꓠꓲ ꓢꓲ ꓒꓽ ꓐꓰ ꓙꓻ ꓡꓯꓽ ꓘꓳ ꓝꓲ ꓡꓯ꓿ ꓖꓳ ꓡꓱ ꓠꓬ ꓣꓳ ꓜꓲ ꓗꓪ ꓢꓲ ꓒꓽ ꓗꓪ ꓐꓰ ꓣꓳ ꓔꓯ ꓢꓯꓼ ꓪꓳ ꓖꓶ ꓢꓲ ꓠꓲ ꓕꓲ ꓠꓬꓲ ꓗꓸ ꓡꓰ ꓕꓲ ꓠꓬꓲ ꓢꓯꓸ ꓔꓬ ꓟ ꓗꓪ ꓣꓳ ꓐꓰ ꓦ ꓢꓯꓼ ꓪ ꓜꓲ ꓢꓲ ꓒꓽ ꓗꓪ ꓐꓰ ꓧꓳꓽ ꓖꓶ ꓡ ꓥꓳ ꓐꓯˍ ꓟ ꓟꓸ ꓟꓲ ꓓꓳꓹ ꓓꓳ ꓤ ꓢꓯꓼ ꓖꓶ ꓓꓴ ꓕꓱ ꓡꓱ ꓥꓳ꓿ ꓪꓴ-ꓢ ꓣꓱꓽ ꓛꓰ ꓐꓰ ꓢꓲ ꓡꓲ ꓟ ꓣꓳ ꓙꓲ-ꓢꓴ ꓠꓯꓸꓼ ꓗꓪ ꓑꓯꓹ ꓟꓶ ꓝꓲ꓿ ꓮꓽ ꓙꓵ ꓕꓲ ꓕꓶꓸ ꓔꓳ ꓡꓯ ꓪꓽ ꓕꓲ ꓟ ꓘꓴ ꓠꓲ ꓐꓹ ꓐꓽꓳ꓾ ꓠꓴ ꓔꓯ ꓫꓸ ꓟꓳ꓿ ꓠꓬꓲꓸ ꓟꓲ ꓠꓴ ꓐꓯ ꓘꓶꓽ ꓢꓳ ꓗꓷ ꓟ ꓥꓪ ꓠꓴꓽ ꓜꓲ ꓗꓪ ꓬꓰ ꓙ ꓓꓴ ꓧꓪꓸ ꓛꓲ ꓓꓴ ꓒꓬꓱꓼ ꓡ ꓝꓲ꓿ ꓕꓲ ꓣꓳ ꓡꓰ ꓕꓲ ꓣꓳ ꓠꓬ ꓦ ꓗꓪ ꓢꓷꓸ ꓡ ꓝꓲ꓾ ꓦ ꓗꓪ ꓪꓴꓽ ꓡ ꓝꓲ꓿ ꓠꓴ ꓤ ꓠꓱ ꓥ ꓟ ꓡꓰ ꓐꓰ ꓪꓴ-ꓢ ꓔꓯ ꓦ ꓡꓱ ꓐꓳˍ ꓟ ꓠꓬ ꓒ ꓐꓲ ꓦ ꓡꓱ ꓐꓳ ꓢꓲ ꓫꓸ ꓟꓲ ꓢ ꓟꓲ ꓢꓲ ꓒꓽ ꓐꓱ ꓡꓳꓹ ꓬꓰ ꓗꓪ ꓛꓲ ꓔꓷꓹ ꓡꓳ ꓬꓰ ꓐ ꓡ ꓝꓲ꓿ ꓠꓴ ꓐꓯ ꓘꓶꓽ ꓢꓳ ꓗꓷ ꓟ ꓕꓽ ꓟꓲ ꓡꓰ ꓝꓲ꓿ ꓚꓬꓴ ꓢꓲ ꓒꓽ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿